ꓮꓽ ꓙꓵ ꓢꓴ ꓧꓪ ꓧꓪ ꓥ ꓪꓯ꓿ ꓮ ꓠꓯ ꓪꓴ-ꓢ ꓔꓯ ꓮꓽ ꓘꓶꓸ ꓫꓸ ꓟꓳ ꓥ꓿ ꓕꓲ ꓠꓬꓲ ꓐꓱ ꓕꓲ ꓠꓬꓲ ꓪꓴ-ꓢ ꓬꓲ ꓙ ꓟ ꓣꓳ ꓠꓬꓲ ꓠꓹ ꓠꓬꓲ ꓥꓳ ꓐꓯ ꓠꓬ ꓖꓶ ꓫꓵꓽ ꓔꓯ ꓙꓽ ꓟꓶ ꓛꓲ ꓡ ꓟꓴꓽ ꓖꓪ ꓕꓳ ꓶ ꓗꓴꓸ ꓢꓲ ꓕꓲ ꓕꓱ ꓟ ꓔꓯ ꓙꓽ ꓟꓶ ꓛꓲ ꓡ꓿ ꓮ ꓠꓯ ꓣꓳ ꓠꓬ ꓪꓴ-ꓢ ꓠꓯꓸꓼ ꓗꓪ ꓬꓲ ꓓꓵ ꓡꓯꓼ ꓑꓲꓸ ꓙ ꓟ ꓠꓯꓸꓼ ꓗꓪ ꓧꓪꓽ ꓡ ꓢꓴ ꓖꓳ ꓐꓱ ꓶ ꓠꓬ ꓪꓴ-ꓢ ꓠꓬꓲ ꓙ ꓡꓳꓸ ꓙ ꓟ ꓠꓬ ꓕꓲ ꓛꓱꓽ ꓗꓪ ꓕꓲ ꓔꓴ ꓫꓵꓻ ꓖꓳ ꓛꓱꓽ ꓕꓲ ꓟꓶꓽ ꓫꓵ ꓡꓰ ꓠꓲ ꓟꓳꓼ ꓡꓳ ꓙꓴ ꓓꓴ ꓕꓲ ꓫꓵꓽ ꓫꓵꓽ ꓠꓻ ꓓꓴ ꓒꓬꓽ ꓓꓴ ꓬꓲ ꓫꓵꓽ ꓬꓲ ꓙꓰ ꓢ ꓘꓪ ꓟꓬ ꓑꓬ ꓓꓴ ꓬꓲ ꓫꓵꓽ ꓬꓲ ꓙꓰ ꓗꓪ ꓐꓰ ꓣꓳ ꓔꓯ ꓫꓬꓻ ꓙ ꓡꓳꓸ ꓙ ꓥ ꓐꓯ ꓕꓯ ꓠꓽ ꓟꓳ ꓣꓳ ꓪꓴ-ꓢ ꓣꓳ ꓥꓳ ꓡꓳꓸ ꓔꓬ ꓟ ꓣꓳ ꓙꓵꓻ ꓔꓬ ꓟ ꓣꓳ ꓦ ꓡꓱ ꓐꓳ ꓖꓴ ꓣꓳ ꓦꓰꓼ ꓕꓶꓻ ꓖꓴ ꓢꓲ ꓒꓽ ꓬꓰ-ꓢꓴ ꓔꓯ ꓫꓸ ꓟꓳ꓿ ꓬꓲ ꓠꓲ ꓬꓲ ꓓꓳ ꓡꓰ ꓟ ꓟꓲꓽ ꓕꓱ ꓟ ꓑꓶꓸ ꓓꓴ ꓣꓳ ꓠꓬ ꓪꓴ-ꓢ ꓠꓯꓸꓼ ꓗꓪ ꓧꓪꓸ ꓡꓰ ꓢꓴ ꓕꓯꓽ ꓢꓲ ꓧꓪꓸ ꓡꓰ ꓟ ꓠꓯꓸꓼ ꓗꓪ ꓕꓱ ꓡꓱ ꓔꓬ ꓟꓶ ꓢꓴ ꓒꓬꓱꓼ ꓡ ꓗꓷꓳ ꓐꓯ ꓓꓴ ꓟ ꓕꓱ ꓟ ꓮꓽ ꓘꓶꓸ ꓗꓹ ꓛꓲ ꓓꓴ ꓣꓳ ꓐꓱ ꓶ ꓥꓳ ꓥ꓿ ꓪꓴꓸ ꓡꓰ ꓕꓱ ꓗꓪ ꓕꓱ ꓗꓪ ꓬꓲ ꓓꓴ ꓕꓲ ꓟ ꓔꓴ ꓢ ꓠꓲ ꓥꓳ ꓙꓱ ꓕꓳ ꓶ ꓗꓪ 3 ꓕꓱ 5 ꓝꓲꓸ ꓐꓰ 6 ꓝꓲꓸ ꓗꓪ ꓘꓶꓸ ꓗꓹ ꓛꓲ ꓫꓵꓽ ꓣꓳ ꓔꓯ ꓐꓯ ꓟꓸ ꓖꓶ ꓓꓴ ꓙꓳ꓿ ꓖꓳ ꓡꓱ ꓖꓶ ꓮꓸ ꓫꓵ ꓟꓽ ꓬꓲ ꓘꓶꓸ ꓕꓲ ꓗꓪ ꓪꓴ-ꓢ ꓙꓽ ꓜꓲꓼ ꓠꓲꓹ ꓢꓷꓸ ꓠꓲꓹ ꓔꓯ ꓓꓰꓽ ꓢꓲ ꓡꓯ ꓥ ꓠꓯ ꓪꓽ ꓘꓴ ꓥꓳ꓿ ꓟꓴꓽ ꓗꓪ ꓟꓲ ꓠꓯ ꓚꓰꓼ ꓢꓴ ꓥꓪ ꓠꓴꓽ ꓢꓲ ꓒꓽ ꓥꓪ ꓠꓴꓽ ꓪꓴ-ꓢ ꓠꓴ ꓔꓯ ꓮꓽ ꓘꓶꓸ ꓫꓸ ꓟꓳ꓿ ꓠꓬꓲꓸ ꓟꓲ ꓕꓱ ꓗꓪ ꓠꓴ ꓟꓲꓽ ꓕꓯ ꓗꓪ ꓥꓪ ꓠꓴꓽ ꓜꓲꓼ ꓫꓵ ꓡ ꓟ ꓠꓬ ꓠꓴ ꓣꓱꓽ ꓛꓰ ꓥꓳ꓾ ꓠꓴ ꓫꓱꓸ ꓤ ꓠꓲꓹ ꓥꓳ꓾ ꓠꓴ ꓡꓳꓸ ꓙ ꓟ ꓥꓳ꓿ ꓥꓪ ꓠꓴꓽ ꓠꓬ ꓠꓴ ꓠꓯꓸꓼ ꓗꓪ ꓔꓬ ꓢꓴ ꓠꓴ ꓤ ꓠꓱ ꓒꓬꓱꓼ ꓡ ꓗꓷ ꓢꓲ ꓠꓬꓲ ꓠꓴ ꓡꓳꓸ ꓙ ꓟ ꓠꓯꓸꓼ ꓗꓪ ꓥꓪ ꓠꓴꓽ ꓕꓱ ꓡꓱ ꓗꓹ ꓛꓲ ꓛꓲ ꓧꓪꓸ ꓧꓪ ꓓꓻ ꓓꓻ ꓐꓰ ꓕꓱ ꓡꓱ ꓔꓬ ꓐ ꓡ ꓟ ꓠꓬ ꓐꓹ ꓐꓽꓳ꓾ ꓠꓴ ꓡꓰ ꓖꓶ ꓡ ꓟ ꓡꓯꓼ ꓫꓴ ꓓꓽ ꓟ ꓥꓳ꓿ ꓖꓳ ꓡꓱ ꓠꓬꓲ ꓕꓲ ꓟꓬ ꓟ ꓔꓯ ꓥꓪ ꓠꓴꓽ ꓫꓸ ꓟꓳ ꓐꓳ ꓟꓳ ꓐꓯ ꓟ ꓠꓲꓹ ꓟ ꓡꓰ ꓠꓴ ꓔꓯ ꓮ ꓕꓯ ꓟꓲ ꓣꓱꓽ ꓔꓬ ꓟꓶ ꓡꓰ ꓠꓹ ꓟ ꓥꓪ ꓠꓴꓽ ꓔꓯ ꓬꓲꓼ ꓙ ꓡꓯ꓿ ꓖꓳ ꓡꓱ ꓢꓲ ꓠꓬꓲ ꓟꓲ ꓕꓲ ꓗꓪ ꓠꓴ ꓐꓯ ꓘꓶꓽ ꓗꓪ ꓐꓰ ꓢꓪꓸ ꓟ ꓮꓽ ꓙꓵ ꓗꓪ ꓠꓴ ꓙꓽ ꓜꓲꓼ ꓠꓲꓹ ꓢꓷꓸ ꓠꓲꓹ ꓗꓪ ꓐꓰ ꓥꓪ ꓠꓴꓽ ꓔꓯ ꓧꓪꓸ ꓛꓲ ꓡ ꓝꓲ ꓓꓴ ꓙꓳ ꓡꓰ ꓝꓲ ꓐꓰ ꓓꓰꓽ ꓟ ꓕꓲ ꓟꓬ ꓫꓵꓽ ꓬꓰ-ꓢꓴ ꓙꓲ-ꓢꓴ ꓟꓲ ꓗꓪ ꓐꓰ ꓓꓰꓽ ꓥꓳ꓿ ꓡ ꓝꓲ ꓠꓯ ꓮ ꓟꓲ ꓕꓯ ꓗꓷ ꓠꓬꓲ ꓗꓪ ꓐꓹ ꓑ ꓟꓬꓲ ꓗꓪ ꓖꓶ ꓠꓲ ꓮ ꓡꓲ ꓫꓸ ꓟꓳ ꓑꓮꓲ ꓕꓲ ꓟ ꓬꓰ ꓐꓯ ꓠꓲ ꓪꓴꓸ ꓗꓪ ꓖꓶ ꓙꓲ ꓪ ꓡꓰ ꓪ ꓘꓶꓸ ꓗꓹ ꓛꓲ ꓠꓽ ꓕꓱ ꓡꓱ ꓬꓲ ꓔꓬ ꓐꓷ ꓬꓲ ꓪꓽ ꓖꓶ ꓪꓽ ꓘꓴ ꓦꓲ ꓬꓲ ꓫꓵꓽ ꓕꓲ ꓟ ꓫꓬꓹ ꓠꓹ ꓟ ꓖꓳ ꓡꓱ ꓡꓯꓼ ꓫꓵ ꓮꓽ ꓘꓶꓸ ꓢꓯꓼ ꓕꓵꓼ ꓔꓬ ꓐꓷ꓿ ꓬꓲ ꓪꓽ ꓮꓽ ꓘꓶꓸ ꓠꓲꓹ ꓡꓱ ꓔꓬ ꓮꓽ ꓘꓶꓸ ꓠꓲꓹ ꓗꓪ ꓫꓵ ꓓꓴ ꓙꓳ ꓥ ꓡꓰ ꓠꓲ ꓬꓲ ꓪꓽ ꓐꓱ ꓶ ꓢ ꓘꓶꓸ ꓗꓹ ꓛꓲ ꓓꓴ ꓙꓳ ꓡꓰꓳ ꓥ꓿ ꓪꓴꓸ ꓡꓰ ꓠꓲ ꓪꓴ-ꓢ ꓔꓯ ꓫꓸ ꓟꓳ ꓕꓲ ꓖ ꓡꓰ ꓕꓲ ꓖ ꓗꓪ ꓪꓴ-ꓢ ꓙ ꓖꓴ ꓗꓪ ꓪꓴ-ꓢ ꓠꓲꓹ ꓡꓶꓽ ꓔꓯ ꓧꓪ ꓠꓲꓹ ꓫꓵˍ ꓟ ꓧꓪ ꓧꓪ ꓠꓲꓹ ꓒꓴ ꓢꓴ ꓕꓱ ꓡꓱ ꓮꓽ ꓘꓶꓸ ꓙꓳ ꓡ ꓠꓬ ꓮꓽ ꓘꓶꓸ ꓣꓳ ꓢꓲ ꓠꓲ ꓮꓽ ꓘꓶꓸ ꓗꓹ ꓛꓲ ꓓꓴ ꓠꓲꓹ ꓘꓪ ꓫꓵ ꓓꓴ ꓕꓱ ꓡꓱ ꓙꓳ ꓥ꓿ ꓪꓴꓸ ꓡꓰ ꓠꓬꓲ ꓣꓳ ꓪꓴ-ꓢ ꓤ ꓠꓱ ꓐꓴ ꓕꓲ ꓦꓲ ꓡ ꓞꓳ ꓐꓴ ꓕꓱ ꓡꓱ ꓝꓮꓲ ꓖꓶ ꓡꓯꓽ ꓘꓳ ꓪ ꓡꓯꓹ ꓕꓯ ꓠꓬ ꓮꓽ ꓘꓶꓸ ꓗꓹ ꓛꓲ ꓓꓴ ꓢꓷꓸ ꓡ ꓪꓴꓽ ꓡ ꓓꓴ ꓕꓱ ꓡꓱ ꓙꓳ ꓥꓳ ꓥ꓿ ꓪꓴ-ꓢ ꓶꓼ ꓤ ꓫꓱꓹ ꓤ ꓟꓶ ꓓꓴ ꓥꓳ꓿ ꓪꓴꓸ ꓠꓬꓲ ꓕꓱ ꓗꓪ ꓥꓳ ꓙꓱ ꓕꓳ ꓶ 3 ꓕꓱ 5 ꓝꓲꓸ ꓐꓰ 6 ꓝꓲꓸ ꓗꓪ ꓗꓸ ꓠꓯꓸ ꓫꓸ ꓖꓼ ꓓꓴ ꓕꓲ ꓫꓵꓽ ꓟ ꓬꓲ ꓗꓹ ꓡꓯ ꓟꓴ꓿ ꓮ ꓡꓲ ꓠꓲ 3 ꓕꓱ 5 ꓝꓲꓸ ꓗꓪ ꓥ꓾ ꓠꓴ ꓠꓬ ꓕꓲ ꓠꓲꓹ ꓟ ꓡꓱꓸꓼ ꓬꓲ ꓧꓳꓽ ꓧꓪꓽ ꓔꓯ ꓦ ꓡꓱ꓿ ꓠꓴ ꓚꓲ ꓛꓬ ꓢꓷꓸ ꓠꓲꓹ ꓔꓯ ꓪꓽ ꓪꓴꓽ ꓕꓽ ꓘꓳ꓿ ꓠꓲꓹ ꓟ ꓪꓴꓽ ꓕꓽ ꓪꓴꓽ ꓐꓯ ꓟ ꓥꓳ ꓟꓳ꓿ ꓪ ꓕꓽ 6 ꓝꓲꓸ ꓗꓪ ꓕꓲ ꓡꓰ ꓐꓯ꓾ ꓠꓴ ꓬꓰ ꓟ ꓮꓽ ꓙꓵ ꓗꓪ ꓬꓲ ꓧꓳꓽ ꓧꓪꓽ ꓔꓯ ꓢꓲ ꓒꓽ ꓣꓷꓠꓸ꓿ ꓖꓳ ꓡꓱ ꓠꓬ ꓬꓲ ꓡꓰ ꓠꓴ ꓔꓯ ꓙꓬ ꓖꓴ ꓧꓳꓽ ꓟꓳꓸ ꓖꓳ ꓡ ꓥꓳ꓿ ꓪ ꓕꓯ ꓠꓲ ꓐꓯ ꓕꓲ ꓗꓪ ꓬꓲ ꓟꓸ ꓟꓲ ꓟ ꓔꓯ ꓠꓬꓲ ꓕꓯ ꓠꓲ ꓙꓬ ꓖꓴ ꓧꓳꓽ ꓟꓳꓸ ꓖꓳ ꓡ ꓥꓳ ꓐꓯ ꓟ ꓠꓴ ꓙꓬ ꓖꓴ ꓔꓯ ꓔꓱꓹ ꓡꓰ ꓝꓲ ꓥꓳ ꓐꓯ ꓟ ꓬꓲ ꓟꓸ ꓟꓲ ꓖꓶ ꓙꓳ ꓫꓬ ꓐꓯ ꓕꓲ ꓗꓪ ꓥ꓿ ꓬꓲ ꓠꓲ ꓫꓬꓹ ꓔꓱꓹ ꓖꓳ ꓡ ꓥꓳ꓾ ꓬꓲ ꓠꓲ ꓟꓳꓸ ꓖꓳ ꓡ ꓥꓳ ꓐꓯ ꓓꓴ ꓟ ꓬꓲ ꓟꓸ ꓟꓲ ꓙꓳ ꓫꓵꓽ ꓥ ꓐꓯ ꓟ ꓕꓲ ꓗꓪ ꓣꓳ ꓡꓳ ꓟꓳ꓿ ꓮ ꓡꓲ ꓠꓬꓲ ꓬꓲ ꓪꓴꓸ ꓕꓲ ꓘꓶꓽ ꓟ ꓗꓪ ꓣꓳ ꓕꓲ ꓠꓲꓹ ꓟ ꓡꓱꓸꓼ ꓐꓯ ꓓꓴ ꓕꓲ ꓘꓶꓽ ꓟ ꓮ ꓘꓶꓸ ꓬꓰ ꓚꓵ ꓫꓵꓽ ꓕꓲ ꓘꓶꓽ ꓡꓰ ꓟꓳ ꓕꓲ ꓗꓪ ꓥꓳ꓿ ꓣꓳ ꓡꓰ ꓮ ꓡꓲ ꓥ ꓣꓳ ꓪꓴ-ꓢ ꓦ ꓡꓱ ꓐꓯ ꓟ ꓘꓴꓽ ꓗꓪ ꓕꓲ ꓠꓲꓹ ꓟ ꓡꓱꓸꓼ ꓕꓲ ꓠꓲ ꓬꓲꓼ ꓔꓬ ꓥ ꓢꓷ ꓮꓽ ꓙꓵ ꓥꓪ ꓠꓬ ꓮ ꓡꓲ ꓫꓵꓽ ꓞꓳ ꓤ ꓥ ꓐꓯ ꓟ ꓔꓯ ꓮꓽ ꓚꓵ ꓐꓰ ꓙꓽ ꓜꓲꓼ ꓢꓲ ꓠꓲ ꓞꓳ ꓙꓳ ꓠꓬꓹ ꓥ ꓢꓷ꓿ ꓪꓴ-ꓢ ꓤ ꓠꓱ ꓒꓬꓱꓼ ꓡ ꓗꓷꓳ ꓐꓯ ꓕꓯ ꓠꓬ ꓢꓲ ꓒꓽ ꓬꓰ-ꓢꓴ ꓐꓰ ꓡꓯꓼ ꓪ ꓑꓯꓹ ꓟꓶ ꓢꓴ ꓒꓬꓱꓼ ꓡ ꓗꓷꓳ ꓐꓯ ꓕꓯ ꓠꓬ ꓮ ꓡꓲ ꓫꓵꓽ ꓔꓯ ꓐꓯ ꓕꓯ ꓫꓵꓽ ꓥ ꓐꓯ ꓟ ꓔꓯ ꓣꓳ ꓙꓽ ꓜꓲꓼ ꓔꓬ ꓥ ꓢꓷ꓿ ꓢꓲ ꓒꓽ ꓬꓰ-ꓢꓴ ꓠꓲ ꓝꓲ ꓓꓴ ꓐꓴ ꓔꓯ ꓐꓯ ꓦꓲ ꓟ ꓫꓵꓽ ꓕꓲ ꓘꓶꓽ ꓐꓯ꓿ ꓥꓪ ꓠꓲ ꓔꓴ ꓗꓪ ꓓꓵꓽ ꓙꓽ ꓟꓶ ꓓꓴ ꓬꓰ ꓟ ꓠꓴ ꓪꓽ ꓓꓵꓽ ꓙꓽ ꓟꓶ꓿ ꓢ ꓖꓶ ꓠꓬꓲ ꓕꓱ ꓟ ꓢꓶꓸ ꓟꓽ ꓞꓲ ꓫꓵꓽ ꓡꓰ ꓠꓴ ꓔꓯ ꓬꓲ ꓒꓬꓱꓼ ꓡ ꓥꓳ ꓐꓯ ꓦꓲ ꓡ ꓓꓴ ꓟ ꓮꓽ ꓚꓵ ꓐꓰ ꓙꓽ ꓟꓶ ꓠꓬꓲ ꓟ ꓢꓲꓽ ꓫꓬ ꓟ ꓦ ꓬꓯꓼ ꓡ ꓟ ꓔꓯ ꓩꓴ ꓠꓬꓲ ꓟ ꓖꓳ ꓕꓯ ꓠꓬ ꓪꓽ ꓠꓬꓲ ꓠꓬꓲ ꓡꓰ ꓠꓴ ꓪꓽ ꓠꓬ ꓟꓸ ꓟꓲ ꓚ ꓒꓬꓱ ꓐ ꓡ ꓥꓳ ꓐꓯ ꓟ ꓙ ꓟꓳ ꓘꓶꓽ ꓖꓳ ꓗꓪ ꓙꓳ ꓥ꓿ ꓪ ꓔꓯ ꓬꓲ ꓚꓬ ꓖꓶ ꓠꓲ ꓢꓲꓽ ꓫꓬ ꓟ ꓦ ꓬꓯꓼ ꓡ ꓕꓲ ꓠꓬꓲ ꓟ ꓠꓽ ꓳ ꓟ ꓧꓶꓸ ꓕꓲ ꓗꓪ ꓠꓽ ꓮ ꓡꓲ ꓑꓹ ꓢꓲ ꓠꓲ ꓟꓯꓼ ꓒ ꓔꓯ ꓞꓳ ꓡ ꓥ ꓢꓲ ꓐꓰ ꓗꓪ ꓦꓲ ꓘꓴ ꓚꓬ ꓠꓬꓲ ꓠꓹ ꓚꓬ ꓠꓬꓲ ꓙꓳ ꓙꓳ ꓡꓰ ꓕꓲ ꓡꓰ ꓬꓲ ꓠꓬꓲ ꓓꓴ ꓟ ꓦ ꓠꓽ ꓕꓱ ꓮ ꓡꓲ ꓗꓷ ꓪ ꓙꓳ ꓫꓬ ꓕꓽ ꓐꓯ ꓟ ꓟꓽ ꓟꓬ ꓚꓬ ꓚꓬ ꓥ꓿ ꓟꓸ ꓟꓲ ꓚ ꓠꓲ ꓝꓲ ꓓꓴ ꓒꓲ-ꓕꓱ ꓥ ꓟꓲ ꓠꓬ ꓦꓰꓼ ꓔꓴ ꓡ ꓢꓲ ꓠꓲ ꓕꓱ ꓡꓱ ꓟꓸ ꓟꓲ ꓚ ꓠꓲ ꓡ ꓕꓽ ꓬꓲ ꓠꓽ ꓬꓲ ꓕꓲ ꓥꓳꓽ ꓗꓪ ꓕꓱ ꓡꓱ ꓫꓸ ꓕꓱ ꓔꓬ ꓟ ꓖꓶ ꓠꓲ ꓮꓽ ꓙꓵ ꓢꓴ ꓮꓽ ꓟ ꓥꓪꓽ ꓟ ꓕꓱ ꓡꓱ ꓐꓯ ꓙꓽ ꓡꓰꓳ ꓙꓳ ꓐꓱ ꓫꓵꓽ ꓠꓽ ꓮ ꓠꓯ ꓓꓵꓽ ꓙꓽ ꓟꓶ ꓓꓴ ꓥꓳ ꓡꓰ ꓪꓴ-ꓢ ꓠꓲ ꓒ ꓬꓰ ꓡ ꓕꓲ ꓕꓳ ꓟ ꓠꓽ ꓣꓳ ꓡꓰ ꓓꓵꓽ ꓙꓽ ꓡꓰ ꓟꓽ ꓛꓵ ꓫꓵꓽ ꓬꓲ ꓠꓲ ꓬꓲꓼ ꓐꓽ ꓡ ꓥ ꓐꓯ ꓟ ꓔꓯ ꓣꓳ ꓙꓲˍ ꓟꓽ ꓙꓲˍ ꓕꓱ ꓟ ꓔꓯ ꓮ ꓠꓯ ꓮ ꓔꓯ ꓮ ꓤ ꓣꓳ ꓐꓯ ꓡ ꓪ ꓡꓰ ꓔ ꓟ ꓮ ꓡ ꓙꓲˍ ꓥ ꓬꓰ ꓢꓲ ꓟꓽ ꓙꓲˍ ꓥ ꓢꓲ ꓐꓯ ꓪ ꓡꓰ ꓮ ꓡꓲ ꓥ ꓪꓴ-ꓢ ꓠꓬ ꓬꓲ ꓐꓯ ꓔ ꓟ ꓠꓽ ꓬꓲ ꓬꓲꓼ ꓐꓽ ꓡ ꓥꓳ ꓐꓯ ꓟ ꓔꓯ ꓣꓳ ꓙꓲˍ ꓟꓽ ꓙꓲˍ ꓪꓴ-ꓢ ꓫꓸ ꓟꓳ ꓕꓱ ꓟ ꓥꓳ ꓕꓱ ꓟ ꓥꓳ ꓥ ꓣꓳ ꓪꓴ-ꓢ ꓔꓯ ꓫꓸ ꓟꓳ ꓬꓲ ꓐꓯ ꓔ ꓟ ꓔꓯ ꓠꓽ ꓣꓳ ꓙꓲ ꓓꓻ ꓥꓳ ꓣꓳ ꓬꓲ ꓔꓯ ꓦ ꓡꓱ ꓐꓳ ꓢꓲ ꓠꓲ ꓣꓳ ꓬꓲ ꓟ ꓙꓲ ꓗꓪ ꓢꓯꓼ ꓕꓵꓼ ꓡꓯ ꓐꓯ ꓓꓴ ꓟ ꓟꓳ ꓮꓽ ꓘꓶꓸ ꓗꓹ ꓛꓲ ꓡꓰ ꓠꓬꓲ ꓕꓲ ꓠꓲꓹ ꓟ ꓡꓱꓸꓼ ꓬꓲ ꓧꓳꓽ ꓧꓪꓽ ꓔꓯ ꓦ ꓡꓱ ꓐꓯ ꓟ ꓕꓱ ꓟ ꓥꓳ ꓥ꓿ ꓣꓳ ꓠꓲꓹ ꓟ ꓕꓱ ꓟ ꓮꓽ ꓙꓵ ꓬꓲ ꓔꓯ ꓡꓯꓼ ꓙꓱ ꓠ ꓔꓳꓸ ꓫꓵꓽ ꓛꓲ ꓫꓵꓽ ꓥ ꓐꓷˍ꓿ ꓪ ꓕꓽ ꓠꓴ ꓚꓲ ꓛꓬ ꓢꓷꓸ ꓠꓲꓹ ꓔꓯ ꓪꓽ ꓪꓴꓽ ꓕꓽ ꓘꓳ ꓐꓯ ꓕꓽ ꓮ ꓠꓯ ꓕꓱ ꓟ ꓗꓷ ꓟꓳ ꓣꓳ ꓟꓲ ꓠꓯ ꓕꓯꓽ ꓢꓲ ꓗꓪ ꓣꓳ ꓥꓪ ꓢꓷꓸˍ ꓟ ꓥꓪ ꓓꓻˍ ꓟ ꓥꓪ ꓬꓲꓼ ꓐ ꓡ ꓟ ꓥꓪ ꓠꓲꓹ ꓢꓯꓼ ꓕꓵꓼ ꓔꓳꓸ ꓫꓬꓼ ꓡꓯ ꓐꓯ ꓓꓴ ꓟ ꓕꓲ ꓘꓶꓽ ꓟ ꓕꓽ ꓜꓱꓽ ꓡꓯ ꓐꓱ ꓫꓵꓽ ꓥ ꓐꓷˍ ꓟ ꓕꓱ ꓗꓪ ꓥ꓿ ꓪꓴ-ꓢ ꓠꓲ ꓬꓲ ꓐꓯ ꓕꓽ ꓠꓽ ꓐ ꓡ ꓥꓳ ꓐꓯ ꓓꓴ ꓕꓲ ꓫꓵꓽ ꓟ ꓮ ꓡꓲ ꓗꓷ ꓡꓰ ꓐꓯ ꓕꓽ ꓮ ꓠꓱ ꓬꓲ-ꓢꓷ-ꓡꓰ ꓐꓴ ꓔꓯ ꓗꓷ ꓠꓬꓲ ꓠꓽ ꓠꓯ ꓪꓴ-ꓢ ꓠꓲ ꓙ ꓟꓳ ꓘꓶꓽ ꓟ ꓟꓳ-ꓫꓲ ꓔꓯ ꓝꓲ ꓢꓲ ꓠꓲ ꓙꓱ ꓗꓪ ꓠꓴ ꓪꓽ ꓔꓯ ꓬꓲ-ꓙꓲ ꓟꓵꓽ ꓗꓪ ꓚ ꓧꓳꓽ ꓓꓳ ꓡ ꓢꓲ ꓮꓽ ꓠꓱ ꓮ-ꓐ-ꓡ-ꓦ ꓬꓲ-ꓢ ꓬ-ꓗꓴ ꓔꓯ ꓙ ꓟꓳ ꓔ ꓟ ꓐꓯ ꓘꓶꓽ ꓕꓱ ꓟ ꓮꓽ ꓙꓵ ꓠꓴ ꓪꓽ ꓔꓯ ꓐꓲ ꓡꓰ ꓝꓲ ꓠꓹ ꓟ ꓕꓱ ꓐꓯ ꓢꓲ ꓠꓲ ꓗꓪ ꓘꓶꓻ-ꓠ ꓟꓵꓽ ꓗꓪ ꓬꓲ ꓘꓶꓽ ꓗꓪ ꓧꓳꓽ ꓛꓲ ꓗꓪ ꓛꓲ ꓬꓲ-ꓙꓲ ꓟꓵꓽ ꓔꓯ ꓡꓰ ꓠꓲ ꓞꓲ ꓫꓵꓽ ꓟꓸ ꓙꓽ ꓓꓳ ꓡꓰ ꓩ-ꓣꓳ ꓪ ꓔꓲ ꓬꓲ ꓟꓯꓼ ꓤ ꓡꓰ ꓮꓽ ꓙꓵ ꓔꓲꓹ ꓫꓵ ꓖꓴ ꓗꓳ ꓐꓽ ꓗꓪ ꓕꓱ ꓡꓰ ꓧꓳꓽ ꓛꓲ ꓖꓴ ꓪꓽ ꓠꓬꓲ ꓠꓬꓲ ꓕꓱ ꓡꓰ ꓧꓳꓽ ꓟꓳꓸ ꓖꓴ ꓗꓷ ꓙ ꓖꓴ ꓙ ꓐꓽ ꓗꓪ ꓕꓱ ꓡꓰ ꓜꓽ ꓓꓴ ꓟꓽ ꓙꓳ ꓡꓰ ꓐꓯ ꓖꓶ ꓪ ꓕꓱ ꓟ ꓠ ꓑ ꓑ ꓖꓶ ꓜꓽ ꓧꓪꓽ ꓖꓶ ꓜꓽ ꓮꓸ ꓫꓵ ꓮꓸ ꓫꓵ ꓬꓲ ꓪꓽ ꓜꓲꓼ ꓜꓲꓼ ꓟ ꓮꓸ ꓙꓬ ꓙꓳ ꓮꓸ ꓫꓵ ꓙꓳ ꓐꓯ ꓟ ꓔꓶ ꓡꓰ ꓪ ꓡꓰ ꓗꓷ ꓡꓰ ꓕꓲ ꓒ ꓟ ꓗꓪ ꓪꓴ-ꓢ ꓠꓲ ꓓꓵꓽ ꓙ ꓟꓶ ꓟꓶ ꓫꓬꓼ ꓕꓲ ꓕꓱ ꓡꓰ ꓬꓲ ꓟꓸ ꓦ ꓖꓶ ꓮ ꓑ ꓙꓳ ꓮ ꓠꓯ ꓕꓲ ꓧꓪ ꓗꓸ ꓠꓯ ꓕꓲ ꓧꓪ ꓓꓵꓽ ꓙ ꓟꓶ ꓠꓲꓹ ꓟꓽ ꓓ ꓬꓲ-ꓢꓷ-ꓡꓰ ꓡ ꓞꓳ ꓕꓲ ꓜꓴꓻ ꓟ ꓖꓶ ꓥ꓿ ꓠꓽ ꓠꓹ ꓟ ꓥ ꓥ ꓕꓲ ꓡꓰ ꓐꓯ ꓖꓶ ꓦꓯꓸ ꓑ ꓕꓲ ꓘꓶꓽ ꓐꓯ ꓓꓳ ꓙꓳ ꓢ ꓮ ꓠꓬꓲ ꓕꓲ ꓟꓶ ꓫꓬ ꓟꓵ ꓐꓱ ꓫꓵ ꓥꓳ ꓡꓰ ꓣꓱꓽ ꓠꓲꓹ ꓐꓯ ꓐꓯ ꓮ ꓠꓬꓲ ꓕꓲ ꓟꓶ ꓫꓬ ꓟꓵ ꓪꓴ-ꓢ ꓠꓲ ꓜꓲꓽ ꓜꓲꓽ ꓑꓰꓹ ꓑꓰꓹ ꓕꓲ ꓠꓬ ꓫꓵ ꓟꓸ ꓪ ꓦ ꓖꓶ ꓠꓲ ꓟꓳꓼ ꓡꓳ ꓐꓯ ꓠꓬꓲ ꓟꓳꓻ ꓗꓴꓸ ꓟ ꓛꓬ ꓡ ꓪ ꓢ ꓗꓪ ꓐꓯ ꓕꓲ ꓬꓯꓼ ꓡ ꓢꓲ ꓠꓲ ꓖꓪ ꓮꓸ ꓔꓳ ꓟ ꓐꓳ ꓓꓳ ꓡ ꓪ ꓕꓱ ꓮ ꓐꓶ ꓕꓲ ꓠꓬ ꓗꓪ ꓛꓲ ꓪꓴ-ꓢ ꓪꓽ ꓠꓬꓲ ꓟ ꓠꓬ ꓢꓶꓽ ꓟꓳꓻ ꓟꓳꓻ ꓟꓸ ꓦ ꓖꓶ ꓠꓲ ꓛꓲ ꓕꓽ ꓢꓲ ꓠꓲ ꓟꓵꓽ ꓘꓶꓽ ꓗꓪ ꓡꓰ ꓛꓵꓽ ꓢꓲ ꓠꓲ 40 ꓦꓬꓼ 42 ꓟ ꓙꓳ ꓬꓲ ꓪꓽ ꓜꓴ ꓟ ꓟꓵꓽ ꓟ ꓔꓯ ꓛꓳꓽ ꓢꓲ ꓠꓲ ꓬꓲꓼ ꓡ ꓕꓽ 12 ꓠꓬꓲ ꓟ ꓬꓲꓼ ꓡ ꓕꓽ ꓮ ꓠꓬ ꓠꓬꓲ ꓟ ꓫꓵꓽ ꓐꓯˍ ꓮ ꓡꓲ ꓟ ꓝꓲꓸ ꓟꓶˍ ꓞꓲ ꓣꓳ ꓕꓲ ꓒꓵꓽ ꓟ ꓠꓽ ꓠꓲ ꓮ ꓠꓯ ꓖꓳ ꓗꓪ ꓠꓽ ꓡ ꓞꓳ ꓓꓽ ꓟ ꓡꓰ ꓠꓬꓲ ꓫꓵꓽ ꓮ ꓡꓲ ꓧꓪ ꓓꓽ ꓬꓲ ꓪꓽ ꓡꓳ ꓒꓱ ꓚꓬꓹ ꓗꓷ ꓮ ꓡꓲ ꓟꓴ ꓮ ꓡꓲ ꓕꓴ ꓫꓵꓽ ꓮ ꓠꓯ ꓐꓯ ꓢꓲ ꓠꓲ ꓮ ꓠꓯ ꓕꓲ ꓫꓵꓽ ꓗꓸ ꓠꓯ ꓕꓲ ꓫꓵꓽ ꓠꓲꓹ ꓟ ꓙꓰ ꓥꓴ ꓟ ꓓꓰ ꓗꓷ ꓡꓰ ꓕꓯ ꓠꓲ ꓑ ꓫꓬꓼ ꓪꓴ ꓔꓶ ꓮ ꓡꓲ ꓗꓷ ꓪ ꓮ ꓡꓲ ꓐꓯ ꓡ ꓪꓴ-ꓢ ꓳ꓾ ꓕꓲ ꓡꓰ ꓠꓽ ꓟꓽ ꓥ꓾ ꓪꓴ-ꓢ ꓠꓽ ꓣꓳ ꓔꓯ ꓔꓯ ꓗꓪ ꓫꓵꓽ ꓝꓲ ꓐꓯ ꓢꓲ ꓘꓳꓽ ꓡ ꓐꓷ ꓐꓯ ꓗꓹ ꓠꓬꓲ ꓢꓲ ꓔꓱ ꓣꓳ ꓠꓽ ꓪꓴꓸ ꓡꓰ ꓟꓽ ꓐꓯ ꓠꓬꓲ ꓧꓪ ꓮ ꓡꓲ ꓥ ꓐꓯ ꓞꓳ ꓕꓲ ꓡꓰ ꓫꓵꓽ ꓬꓲ ꓪꓽ ꓔꓯ ꓓꓰꓽ ꓖꓶ ꓙꓲ ꓟꓴ ꓠꓯꓸ ꓕꓯ ꓟ꓾ ꓬꓲ ꓪꓽ ꓔꓯ ꓓꓰꓽ ꓖꓶ ꓡꓯꓼ ꓠꓬꓲ ꓖꓴ ꓠꓯꓸ ꓕꓯ ꓟ꓿ ꓮꓽ ꓟꓯꓹ ꓧꓪ ꓣꓳ ꓖꓶ ꓕꓲ ꓡꓰ ꓗꓷ ꓡꓰ ꓟꓽ ꓥ꓿ ꓪꓴ-ꓢ ꓪꓽ ꓠꓬꓲˍ ꓟ ꓪꓴ-ꓢ ꓓꓵꓽ ꓙꓰ ꓟꓶ ꓓꓴ ꓪꓴ-ꓢ ꓬꓲꓻ ꓙꓬ ꓟ ꓪꓴ-ꓢ ꓶꓼ ꓤ ꓫꓱꓹ ꓤ ꓟꓶ ꓟ ꓮ ꓠꓬꓲ ꓫꓵꓽ ꓟꓽ ꓞꓲ ꓟꓳꓻ ꓦ ꓖꓶ ꓟꓳꓻ ꓦ ꓦꓯꓸ ꓑꓸ ꓠꓽ ꓬꓰ ꓔꓲ ꓤ ꓕꓲ ꓫꓵꓽ ꓔꓳꓹ ꓜꓳꓽ ꓠꓬꓲ ꓟꓽ ꓟꓶ ꓪꓴ-ꓢ ꓥꓪ ꓠꓯꓸ ꓟꓽ ꓬꓲꓻ ꓙꓬ ꓡ ꓐꓷ ꓐꓯ ꓪꓴ-ꓢ ꓪꓴ-ꓢ ꓥꓪ ꓔꓯ ꓮ ꓡꓲ ꓠꓽ ꓡꓲ ꓢꓸ ꓬꓲꓼ ꓖꓴˍ ꓓꓰꓽ ꓥ꓿ ꓮꓽ ꓘꓶꓸ ꓕꓱ ꓡꓰ ꓐꓯ ꓓꓳ ꓡ ꓟꓽ ꓙꓳ ꓥ꓿ ꓮ ꓐꓶ ꓪꓴꓸ ꓡꓰ ꓠꓬꓲ ꓢꓴ ꓔꓯ ꓓꓰꓽ ꓖꓶ ꓕꓲ ꓕꓱ ꓟ ꓔꓯ ꓙꓽ ꓟꓶ ꓛꓲ ꓡ ꓥ꓿ ꓢꓴ ꓔꓯ ꓓꓰꓽ ꓖꓶ ꓕꓱ ꓡꓰ ꓐꓯ ꓠꓬꓲ ꓕꓽ ꓣꓳ ꓔꓯ ꓠꓬꓲ ꓟ ꓟꓳ ꓛꓲ ꓟꓳ ꓜꓯꓼ ꓐꓯ ꓓꓴ ꓟ ꓪꓴꓸ ꓟ ꓔꓯ ꓓꓰꓽ ꓙꓽ ꓟꓶ ꓛꓲ ꓡ ꓥ꓿ ꓪꓴꓸ ꓡꓰ ꓠꓬꓲ ꓢꓴ ꓔꓯ ꓓꓰꓽ ꓖꓶ ꓐꓯ ꓓꓴ ꓟꓽ ꓥ ꓐꓷ ꓣꓳ ꓖꓶ ꓚꓲ ꓛꓬ ꓠꓲꓹ ꓟ ꓗꓪ ꓟꓲ ꓠꓬꓲ ꓓꓴ ꓢꓲ ꓗꓷ ꓝꓲ ꓐꓯ ꓫꓵ ꓕꓱ ꓡꓱ ꓒ ꓐꓯ ꓐꓯ ꓠꓲꓹ ꓐꓯ ꓕꓱ ꓟ ꓔꓯ ꓮꓽ ꓔꓲ ꓛꓳꓽ ꓪꓯꓼ ꓝꓲ ꓕꓱ ꓗꓪ ꓢ ꓟ ꓟ ꓳ ꓕꓯ ꓢꓲ ꓕꓯ ꓢꓲ ꓥ ꓠꓲꓹ ꓟ ꓗꓪ ꓖꓶ ꓮ ꓠꓬꓲ ꓫꓵꓽ ꓙꓳ ꓢꓲ ꓔꓲ ꓟꓲ ꓠꓬꓲ ꓢꓲ ꓠꓲ ꓔ ꓐꓷ ꓐꓯ ꓠꓴ ꓟ ꓖꓶ ꓙꓽ ꓟꓶ ꓛꓲ ꓝꓲ ꓠꓯ ꓥ꓿ ꓪꓴꓸ ꓔ ꓣꓳ ꓚꓲ ꓛꓬ ꓠꓲꓹ ꓟ ꓗꓪ ꓙꓽ ꓟꓶ ꓛꓲ ꓡ ꓢꓲ ꓫꓬꓹ ꓔꓱꓹ ꓪ ꓡꓰ ꓪꓴ-ꓢ ꓟꓲꓽ ꓕꓲ ꓗꓪ ꓖꓽ ꓖꓶ ꓡꓯ ꓐꓯ ꓮ ꓡꓲ ꓐꓯ ꓠ ꓔ ꓟ ꓐꓯ ꓫꓬꓼ ꓡꓰ ꓝꓲ ꓠꓹ ꓟ ꓮꓽ ꓙꓵ ꓐꓯ ꓓꓳ ꓕꓽ ꓢꓲ ꓠꓲ ꓢꓴ ꓔꓯ ꓖꓶ ꓘꓶꓸ ꓘꓶꓸ ꓠꓸ ꓠꓯ ꓥꓳ ꓡꓰ ꓓꓰ ꓖꓴ ꓧꓪ ꓟ ꓟꓽ ꓥ ꓡꓰ ꓪꓴꓸ ꓕꓽ ꓠꓬ ꓘꓶꓸ ꓡꓯꓽ ꓘꓳˍ ꓟ ꓠꓵꓻ ꓠꓲꓹ ꓗꓪ ꓐꓯ ꓥ ꓔꓯ ꓡꓰ ꓪꓴ-ꓢ ꓕꓲ ꓠꓬꓲ ꓕꓲ ꓒꓵꓽ ꓫꓱꓸ ꓤ ꓡ ꓟ ꓕꓱ ꓬꓲ ꓔꓯ ꓖꓶ ꓠꓲ ꓪꓴ-ꓢ ꓫꓱꓸ ꓤ ꓟꓶ ꓡꓰ ꓝꓲ ꓐꓯ ꓢꓲ ꓬꓲꓻ ꓙ ꓔ ꓙ ꓘꓶꓻ ꓙ ꓟ ꓕꓱ ꓡꓱ ꓢꓲ ꓗꓷ ꓡꓰ ꓝꓲ ꓠꓯ ꓠꓵꓻ ꓠꓲꓹ ꓗꓪ ꓚꓳ ꓥꓳ ꓡꓰ ꓠꓵꓻ ꓠꓲꓹ ꓟꓳꓸ ꓖꓶ ꓠ ꓔ ꓐꓯ ꓟ ꓔꓴ ꓗꓪ ꓣꓳ ꓕꓲ ꓟ ꓡꓳꓸ ꓓꓳ ꓡꓳ ꓥ꓿ ꓪꓴꓸ ꓡꓰ ꓕꓲ ꓠꓲꓹ ꓟ ꓡꓱꓸ ꓮ ꓡꓲ ꓐꓯ ꓬꓲ ꓧꓳꓽ ꓧꓪ ꓔꓯ ꓦ ꓡꓱ ꓕꓲ ꓠꓴ ꓚꓲ ꓛꓬ ꓢꓷꓸ ꓠꓲꓹ ꓔꓯ ꓪꓽ ꓪꓴꓽ ꓕꓽ ꓘꓳ ꓐꓯ ꓟ ꓕꓲ ꓗꓪ ꓕꓲ ꓘꓶꓽ ꓣꓳ ꓟꓳꓻ ꓣꓳ ꓥ꓿ ꓣꓳ ꓚꓲ ꓛꓬ ꓢꓷꓸ ꓠꓲꓹ ꓗꓪ ꓚꓳ ꓬꓲ ꓒꓬꓱꓼ ꓡꓳ ꓫꓵꓽ ꓟꓽ ꓥ꓿ ꓣꓳ ꓙꓳ ꓟ ꓙꓽ ꓠꓬ ꓗꓪ ꓚꓳ ꓡ ꓪꓴ-ꓢ ꓗꓪ ꓐꓰ ꓡ ꓥꓳ꓿ ꓣꓳ ꓔꓯ ꓚꓰꓼ ꓢꓴ ꓮ ꓡꓲ ꓟ ꓥ꓿ ꓪꓴ-ꓢ ꓥꓳ꓿ ꓣꓳ ꓪꓽ ꓪꓴꓽ ꓘꓳ ꓖꓴ ꓮ ꓡꓲ ꓗꓪ ꓮ ꓡꓲ ꓟ ꓠꓯꓸꓼ ꓗꓪ ꓥ꓾ ꓪꓴ-ꓢ ꓠꓯꓸꓼ ꓗꓪ ꓥꓳ꓿ ꓪꓴꓸ ꓡꓰ ꓐꓯ ꓣꓳ ꓚꓲ ꓛꓬ ꓓꓻ ꓟ ꓥꓪ ꓢꓷꓸ ꓟ ꓥꓪ ꓬꓰ ꓐ ꓡ ꓟ ꓔꓯ ꓣꓳ ꓘꓶꓽ ꓘꓹ ꓖꓴ ꓙꓳˍ ꓟꓽ ꓙꓳˍ ꓐꓯ ꓫꓵ ꓠꓲ ꓟꓽ ꓙꓳ ꓐꓯ ꓝꓲ ꓓꓴ ꓒꓳ-ꓡꓳ ꓖꓶ ꓕꓱ ꓡꓱ ꓐꓯ ꓥꓳ ꓡꓰ ꓗꓷ꓿ ꓥꓪ ꓕꓲ ꓠꓬꓲ ꓢꓳ ꓦ ꓓꓴ ꓟ ꓕꓲ ꓠꓬꓲ ꓕꓲ ꓒꓵꓽ ꓮ ꓡꓲ ꓟꓳ ꓡꓰ ꓟꓳ ꓢꓳ ꓦ ꓓꓴ ꓟ ꓠꓽ ꓥꓪ ꓑꓶꓸ ꓛꓲ ꓕꓲ ꓒꓵꓽ ꓡꓰ ꓡꓲ ꓐꓰ ꓗꓷ ꓣꓳ ꓐꓯ ꓢꓲ ꓠꓲ ꓐꓯ ꓓꓴ ꓕꓲ ꓫꓵꓽ ꓟ ꓥꓳ ꓥ꓿ ꓪꓴ-ꓢ ꓐꓽ ꓬꓰ-ꓢꓴ ꓔꓯ ꓢꓷꓸ ꓡꓰ ꓟ ꓬꓲ ꓠꓯꓸꓼ ꓗꓪ ꓮ ꓡꓲ ꓫꓵꓽ ꓟꓶ ꓡꓰ ꓪ ꓐꓯ ꓓꓴ ꓟ ꓪꓴ-ꓢ ꓠꓵ ꓠꓲꓹ ꓓꓴ ꓟ ꓔꓯ ꓥꓪ ꓣꓳ ꓟꓶ ꓡꓰ ꓡꓯ ꓗꓷ ꓠꓴ ꓟ ꓕꓱ ꓟ ꓔꓯ ꓢꓷꓸ ꓡꓰ ꓔꓯ ꓕꓱ ꓟ ꓔꓯ ꓢꓲ ꓒꓵꓽ ꓫꓬꓹ ꓫꓵꓽ ꓙꓳ ꓐꓯ ꓫꓵ ꓥꓳ ꓡꓰ꓿ ꓪꓴꓸ ꓡꓰ ꓠꓬꓲ ꓠꓴ ꓚꓲ ꓛꓬ ꓔꓯ ꓢꓷꓸ ꓠꓲꓹ ꓔꓯ ꓪꓽ ꓪꓴꓽ ꓕꓽ ꓘꓳ ꓐꓯ ꓫꓵ ꓕꓲ ꓘꓶꓽ ꓙꓳ ꓥ꓿ ꓪꓴꓸ ꓕꓽ ꓠꓴ ꓬꓰ ꓟ ꓙꓵꓽ ꓗꓪ ꓐꓯ ꓫꓵ ꓕꓲ ꓘꓶꓽ ꓙꓳ ꓢ ꓕꓱ ꓣꓳ ꓬꓰ ꓟ ꓣꓳ ꓢꓯꓼ ꓕꓱ ꓟ ꓣꓳ ꓓꓵꓽ ꓙ ꓚꓱꓹ ꓮꓽ ꓙꓵ ꓖꓶ ꓪꓴ-ꓢ ꓔꓯ ꓓꓰꓽ ꓦ ꓔꓯ ꓗꓷ ꓒꓬꓱꓼ ꓡ ꓓꓻ ꓥꓳ ꓡꓯ ꓗꓷ ꓐꓯ ꓟ ꓔꓯ ꓠꓴ ꓙꓲˍ ꓠꓬ ꓙꓲˍ ꓟ ꓡꓰ ꓐꓰ ꓬꓰ ꓓꓳ ꓡ ꓝꓲ ꓠꓯ ꓣꓳ ꓟ ꓕꓳ ꓪ ꓐꓯ ꓕꓯ ꓠꓬ ꓥ ꓙꓵꓻ ꓠꓲꓹ ꓗꓪ ꓐꓰ ꓢꓯꓼ ꓟꓬ ꓝꓸ ꓟꓶ ꓥ ꓐꓯ ꓟ ꓖꓳ ꓟ ꓖꓳ ꓟ ꓬꓲ ꓟꓲꓽ ꓕꓲ ꓟ ꓥ ꓥ꓿ ꓢꓯꓼ ꓟꓬ ꓝꓸ ꓟꓶ ꓠꓹ ꓟ ꓟꓶˍ ꓟ ꓠꓬ ꓪꓴ-ꓢ ꓡꓯꓼ ꓫꓴ ꓥ꓿ ꓣꓳ ꓠꓲꓹ ꓢꓯꓼ ꓕꓵꓼ ꓦꓴ ꓫꓵꓽ ꓗꓪ ꓚꓳ ꓟꓶ ꓫꓵꓽ ꓟꓽ ꓥ꓿ ꓙꓵꓻ ꓠꓲꓹ ꓗꓪ ꓬꓲ ꓬꓰ ꓓꓳ ꓔ ꓟ ꓟꓲꓽ ꓔꓯ ꓣꓳ ꓘꓴ ꓣꓴ ꓫꓵꓽ ꓢꓲ ꓥ꓿ ꓮ ꓟꓶ ꓔꓴ ꓗꓪ ꓐꓯ ꓟ ꓠꓯ ꓦ ꓡꓱ ꓓꓳ ꓢꓴ ꓕꓲ ꓜꓴꓻ ꓟ ꓔꓯ ꓐꓱ ꓫꓵꓽ꓾ ꓦ ꓡꓱ ꓦ ꓢꓲ ꓢꓯꓼ ꓟꓲ ꓡꓲ ꓝꓸ ꓓꓴ ꓦ ꓢꓴ ꓕꓲ ꓜꓴꓻ ꓟ ꓔꓯ ꓥ꓿ ꓠꓴ ꓙꓵꓻ ꓠꓲꓹ ꓙꓳˍ ꓠꓬ ꓙꓵꓻ ꓠꓲꓹ ꓙꓳˍ ꓟ ꓡꓰ ꓐꓰ ꓬꓲ ꓟꓲꓽ ꓬꓰ ꓓꓳ ꓡ ꓢꓲ ꓠꓯ ꓐꓱ ꓫꓵꓽ꓿ ꓠꓴ ꓙꓵꓻ ꓠꓲꓹ ꓙꓳˍ ꓟ ꓡꓰ ꓐꓰ ꓬꓲ ꓟꓲꓽ ꓟ ꓗꓷ ꓬꓰ ꓓꓳ ꓡ ꓢꓲ ꓠꓯ ꓐꓱ ꓫꓵꓽ꓿ ꓖꓳ ꓡꓱ ꓐꓯ ꓢꓯꓼ ꓟꓬ ꓝꓸ ꓟꓶ ꓠꓹ ꓟ ꓟꓲꓽ ꓬꓰˍ ꓟ ꓔꓯ ꓐꓱ ꓫꓵꓽ ꓥ꓿ ꓟꓽ ꓥ ꓪꓴꓸ ꓟ ꓔꓯ ꓟꓽ ꓐꓯ ꓔꓬ꓿ ꓮ ꓟꓶ ꓠꓬ ꓪꓴ-ꓢ ꓥꓪ ꓪꓽ ꓘꓴˍ ꓕꓯ ꓪꓴ-ꓢ ꓥꓪ ꓔꓯ ꓠ ꓠꓹ ꓖꓶ ꓡ ꓥ ꓐꓯˍ ꓟ ꓠꓴ ꓙꓲˍ ꓟꓽ ꓙꓲˍ꓿ ꓙꓲˍ ꓥꓳ ꓐꓯ ꓪꓽ ꓘꓴ ꓟ ꓬꓲ ꓪꓽ ꓘꓴ ꓗꓷ ꓠꓬ ꓬꓲ ꓐꓯˍ ꓟ ꓡꓰ ꓐꓰ ꓥꓪ ꓟꓶˍ ꓥꓳ ꓐꓯˍ ꓟ ꓔꓯ ꓙꓲ ꓟ ꓗꓷ ꓖꓳ ꓡꓱ ꓐꓯ ꓟꓶ ꓡꓰ ꓪꓽ ꓡꓰ ꓞꓳ ꓙꓳ ꓪꓽ ꓡꓰ ꓝꓲ ꓐꓱ ꓫꓵꓽ ꓥꓳ ꓕꓱ꓿ ꓪꓴꓸ ꓔꓯ ꓬꓲ ꓚꓬ ꓗꓷ ꓠꓲ ꓦꓯꓸ ꓑ ꓠꓽ ꓟꓳꓻ ꓡ ꓥꓳ ꓕꓱ꓿ ꓕꓲ ꓡꓰ ꓐꓱ ꓫꓵꓽ ꓥ ꓐꓷˍ꓿ ꓪꓴꓸ ꓡꓰ ꓠꓬꓲ ꓙꓵꓻ ꓠꓲꓹ ꓙꓳˍ ꓥꓳ ꓙꓳˍ ꓥꓳ ꓐꓯ ꓬ-ꓗꓴ ꓖꓶ ꓡꓰ ꓐꓯˍ ꓥꓳ꓿ ꓠꓴ ꓠꓽ ꓙꓵꓻ ꓠꓲꓹ ꓙꓳˍ ꓥꓳ ꓙꓵꓻ ꓠꓲꓹ ꓙꓳˍ ꓥꓳ ꓐꓯ ꓢꓲ ꓠꓲ ꓠꓴ ꓟꓬꓽ ꓫꓵꓽ ꓡꓰ ꓟꓽ ꓬꓰ ꓬꓰ ꓠꓬꓲ ꓗꓹ ꓟꓲ ꓪꓴꓸ ꓐꓯ ꓥ ꓙꓵꓻ ꓠꓲꓹ ꓙꓳˍ ꓟ ꓥꓪ ꓬꓰ ꓗꓷ ꓟ ꓟꓲꓽ ꓗꓪ ꓙꓳ ꓠꓴ ꓔꓯ ꓟꓸ ꓖꓴˍ ꓠꓲ ꓕꓱ ꓡꓱ ꓖꓶ ꓕꓲ ꓘꓶꓽ ꓐꓯ ꓢ ꓟꓽ ꓕꓱ꓿ ꓪꓴꓸ ꓡꓰ ꓐꓰ ꓙꓵꓻ ꓠꓲꓹ ꓬꓲ ꓟꓲꓽ ꓬꓰ ꓓꓳ ꓡ ꓝꓲ ꓠꓹ ꓔꓳꓸ ꓫꓵꓽ ꓙꓳˍ ꓐꓷˍ ꓕꓱ ꓗꓪ ꓥꓪ ꓙꓵꓻ ꓥꓳ ꓐꓯ ꓕꓯ ꓙꓵꓻ ꓟ ꓡꓰ ꓐꓰ ꓗꓷ ꓛꓳ ꓪ ꓡꓰ ꓝꓲ ꓠꓯ ꓒꓬꓱꓼ ꓡ ꓝꓲ ꓠꓯ ꓬꓰ ꓪ ꓡꓰ ꓝꓲ ꓠꓯ ꓕꓱ ꓟ ꓠꓬ ꓢꓯꓼ ꓟꓬ ꓝꓸ ꓟꓶ ꓠꓹ ꓟ ꓟꓲꓽ ꓬꓰ ꓟ ꓔꓯ ꓟꓽ ꓐꓯ ꓔꓬ ꓥ꓿ ꓣꓳ ꓙꓵꓻ ꓠꓲꓹ ꓕꓱ ꓟ ꓪꓴ-ꓢ ꓔꓯ ꓙꓵꓻ ꓟ ꓕꓲ ꓡꓰ ꓥꓪ ꓟꓶ ꓓꓻ ꓥ꓾ ꓥꓪ ꓓꓰꓽ ꓠꓬ ꓪꓴ-ꓢ ꓖꓶ ꓡ ꓥ꓿ ꓪꓴ-ꓢ ꓐꓯ ꓔ ꓕꓯ ꓥꓪ ꓖꓶ ꓙꓵꓻ ꓥꓳ ꓐꓯ ꓢꓲ ꓠꓲ ꓛꓲ ꓕꓳ ꓟ ꓔꓲ ꓡꓰ ꓡꓯꓼ ꓫꓵ ꓕꓳ ꓬꓰ ꓕꓯ ꓢꓲ ꓠꓲ ꓒꓬꓱꓼ ꓡ ꓟ ꓣꓳ ꓐꓱ ꓥ꓿ ꓙꓵꓻ ꓠꓲꓹ ꓙꓳ ꓟ ꓡꓰ ꓐꓰ ꓛꓲ ꓕꓳ ꓥ ꓟꓲ ꓕꓱ ꓡꓱ ꓕꓳ ꓪꓴꓸ ꓔꓴ ꓕꓯ ꓢꓲ ꓠꓲ ꓣꓳ ꓐꓱ ꓒꓬꓱꓼ ꓡ ꓓꓻ ꓪ ꓫꓵ꓿ ꓠꓴ ꓙꓵꓻ ꓠꓲꓹ ꓙꓳ ꓥ ꓐꓯ ꓠꓽ ꓐꓯ ꓢꓲ ꓗꓪ ꓕꓲ ꓕꓳ ꓡꓰ ꓟ ꓕꓳ ꓕꓽ ꓮ ꓡꓲ ꓢꓲ ꓠꓲ ꓢꓷꓸ ꓠꓽ ꓗꓷ ꓕꓲ ꓗꓪ ꓬꓲ ꓟꓸ ꓟꓲ ꓖꓶ ꓟꓽ ꓙꓳ ꓣꓳ ꓡꓰ ꓖꓳ ꓗꓷ ꓣꓳ ꓡꓰ꓿ ꓮ ꓐꓯ ꓙꓵꓻ ꓠꓲꓹ ꓠꓬ ꓫꓵꓻ ꓞꓹ ꓡꓳ ꓐꓯ ꓟ ꓕꓲ ꓗꓪ ꓐꓯ ꓠ ꓗꓷ ꓣꓳ ꓫꓵ ꓕꓲ ꓗꓪ ꓠꓴ ꓙꓵꓻ ꓠꓲꓹ ꓟ ꓠꓬ ꓫꓵꓻ ꓞꓹ ꓟ ꓙꓵꓻ ꓠꓲꓹ ꓥ ꓐꓯ ꓠ ꓗꓷ ꓡꓳ ꓫꓵ ꓕꓲ ꓗꓪ ꓪꓴꓸ ꓡꓰ ꓖꓶ ꓕꓲ ꓘꓶꓽ ꓙꓳ ꓥ꓿ ꓪꓴꓸ ꓡꓰ ꓕꓲ ꓗꓪ ꓠꓴ ꓬꓰ ꓟ ꓮꓽ ꓙꓵ ꓗꓪ ꓬꓲ ꓧꓪꓽ ꓧꓪꓽ ꓪꓴ-ꓢ ꓔꓯ ꓬꓲ ꓧꓪꓽ ꓧꓪꓽ ꓔꓯ ꓢꓲ ꓒꓽ ꓣꓷ ꓥꓳ ꓟ ꓥꓪ ꓙꓳ ꓟ ꓮꓽ ꓙꓵ ꓥꓪ ꓥ ꓟ ꓮꓽ ꓙꓵ ꓞꓳ ꓙꓳ ꓟ ꓥ ꓕ ꓑꓳꓸ ꓠꓬ ꓪꓴ-ꓢ ꓡꓰ ꓥꓪ ꓔꓯ ꓖꓶ ꓡ ꓟ ꓥ ꓐꓯ ꓟ ꓕꓲ ꓕꓲ ꓘꓶꓽ ꓥꓳ ꓥ꓿ ꓪꓴꓸ ꓠꓬꓲ ꓕꓲ ꓡꓰ ꓕꓲ ꓘꓶꓽ ꓢꓷꓸ ꓓꓴ ꓕꓲ ꓟ ꓙꓳ ꓐꓯ ꓥꓳ ꓕꓲ ꓟ ꓐꓯ ꓠꓲ ꓥ꓿ ꓣꓳ ꓝꓲꓸ ꓟꓶ ꓓꓴ ꓮ ꓡꓲ ꓥ ꓑꓮꓲ ꓟꓶ ꓓꓴ ꓐꓯ ꓘꓶꓽ ꓕꓲ ꓟ ꓔꓲ ꓐꓯ ꓖꓪ ꓠꓲ ꓥ꓿ ꓥꓪ ꓙꓳ ꓠꓽ ꓗꓷ ꓫꓬ ꓖꓼ ꓡꓰ ꓟ ꓥ꓿ ꓠꓴ ꓖꓶ ꓕꓲ ꓟ ꓔꓲ ꓤ ꓑꓮꓲ ꓦ ꓖꓶ ꓙꓽ ꓟ ꓢꓲ ꓕꓲ ꓟ ꓪꓴ-ꓢ ꓐꓯ ꓘꓶꓽ ꓔꓲ ꓕꓳ ꓶ ꓚꓴ ꓣꓴ ꓫꓵ ꓠꓲ ꓟ ꓥ ꓥ꓿ ꓪꓴꓸ ꓡꓰ ꓖꓶ ꓕꓳ ꓶ ꓔꓯ ꓛꓳ ꓢꓲ ꓠꓲ ꓪꓴ-ꓢ ꓐꓯ ꓘꓶꓽ ꓗꓪ ꓐꓯ ꓔ ꓟ ꓔꓯ ꓛꓳ ꓢꓲ ꓣꓳ ꓥ ꓟꓲ ꓧꓪꓸ ꓛꓲ ꓓꓴ ꓙꓳ ꓝꓲ ꓐꓯ ꓫꓵ ꓐꓯ ꓘꓶꓽ ꓕꓲ ꓟ ꓥꓳ ꓥ꓿ ꓥꓪ ꓙꓳ ꓟ ꓮꓽ ꓙꓵ ꓠꓬ ꓪꓴ-ꓢ ꓡꓰ ꓥꓪ ꓔꓯ ꓡꓯꓼ ꓙꓱ ꓡ ꓟ ꓑꓶꓸ ꓓꓴ ꓧꓪꓸ ꓟ ꓗꓪ ꓟꓲ ꓣꓱꓽ ꓟ ꓗꓪ ꓟꓲ ꓪꓴ-ꓢ ꓚꓱꓹ ꓗꓪ ꓧꓪꓹ ꓡꓳ ꓫꓵꓽ ꓗꓪ ꓧꓪꓸ ꓣꓱꓽ ꓠ ꓗꓹ ꓡꓳ ꓐꓰ ꓙꓽ ꓜꓲꓼ ꓗꓴ꓿ ꓮ ꓡꓲ ꓔ ꓕꓲ ꓡꓰ ꓐꓯ ꓔ ꓐꓯ ꓜꓯꓼ ꓪ ꓡꓰ ꓟ ꓔ ꓢꓯꓼ ꓟꓬ ꓡꓰ ꓥꓪ ꓔꓯ ꓬꓲ ꓠꓲ ꓢꓲ ꓖꓶ ꓦ ꓥꓳ꓿ ꓮ ꓐꓯ ꓪꓴ-ꓢ ꓫꓸ ꓟꓳ꓿ ꓥꓪ ꓢꓷꓸ ꓠꓲꓹ ꓡꓰ ꓠꓲ ꓬꓲ ꓠꓲ ꓢꓲ ꓖꓶ ꓦ ꓥꓳ꓿ ꓪꓴ-ꓢ ꓫꓸ ꓟꓳ꓿ ꓥꓪ ꓙ ꓚꓴꓽ ꓬꓲ ꓬꓲ ꓫꓵꓹ ꓙꓰ ꓡꓯꓼ ꓟꓲ ꓬꓲ ꓗꓪ ꓟ ꓬꓲ ꓫꓵꓹ ꓙꓰ ꓟ ꓖꓶ ꓮꓽ ꓙꓵ ꓪꓴ-ꓢ ꓠꓲ ꓖꓴ ꓦ ꓐꓳ ꓕꓱ꓿ ꓳ ꓡꓱ ꓐꓯ ꓖꓶ ꓬꓲ ꓠꓲ ꓥ ꓔꓯ ꓕꓲ ꓠꓬꓲ ꓫꓵꓽ ꓟ ꓡꓯꓼ ꓫꓴ ꓟ ꓖꓴ ꓡ ꓐꓳ ꓡꓯ ꓖꓶ ꓕꓱ꓿ ꓳ ꓐꓯ ꓕꓲ ꓠꓬꓲ ꓫꓵꓽ ꓟ ꓖꓴ ꓡ ꓟ ꓗꓪ ꓥ ꓠꓽ ꓗꓪ ꓟꓽ ꓢꓲꓽ ꓟꓽ ꓫꓬ ꓟ ꓬꓲ ꓠꓲ ꓕꓲ ꓫꓵꓽ ꓗꓪ ꓬꓲ ꓗꓹ ꓖꓰ ꓓꓴ ꓥ ꓪꓯꓼ ꓖꓶ ꓕꓲ ꓫꓵꓽ ꓔꓯ ꓟ ꓬꓲ ꓟꓽ ꓐꓯ ꓡꓰ꓿ ꓪꓴ-ꓢ ꓠꓲ ꓖꓴ ꓡ ꓓꓴ ꓟ ꓠꓬꓲ ꓪꓴ-ꓢ ꓙ ꓖꓴ ꓗꓪ ꓪꓴ-ꓢ ꓚꓱꓹ ꓗꓪ ꓪꓴ-ꓢ ꓟꓲ ꓓꓳꓽ ꓓꓳ ꓡ ꓠꓹ ꓫꓵꓽ ꓗꓪ ꓣꓱꓽ ꓪ ꓡꓰ ꓝꓲ ꓐꓱ ꓫꓵꓽ ꓢ ꓐꓯ ꓤ ꓗꓹ ꓕꓱ ꓥꓳ ꓡꓰ꓿ ꓮ ꓠꓯ ꓟꓽ ꓗꓹ ꓛꓲ ꓕꓲ ꓫꓵꓽ ꓗꓪ ꓖꓶ ꓙꓽ ꓟꓶ ꓝꓳꓺ ꓓꓵꓽ ꓙꓽ ꓝꓳꓺ ꓢꓪ ꓠꓬꓲ ꓝꓳꓺ ꓮ ꓡꓲ ꓥ꓿ ꓪꓴꓸ ꓡꓰ ꓐꓯ ꓥꓪ ꓕꓲ ꓡꓰ ꓢꓯꓸ ꓔꓬ ꓟ ꓢꓯꓼ ꓟꓬ ꓝꓸ ꓟꓶ ꓢꓴ ꓕꓲ ꓣꓳ ꓒꓬꓱꓼ ꓡ ꓟ ꓗꓪ ꓮ ꓠꓯ ꓕꓲ ꓫꓵꓽ ꓗꓪ ꓔꓲ ꓗꓽ ꓠꓬꓲ ꓓꓴ ꓟꓽ ꓥ ꓐꓷ ꓡꓰ꓿ ꓕꓲ ꓟ ꓔꓯ ꓤ ꓖꓲ ꓠ ꓔ ꓐꓷ ꓥ꓿ ꓕꓲ ꓡꓰ ꓖꓶ ꓙꓽ ꓟꓶ ꓗꓴꓸ ꓡꓯ ꓐꓱ ꓫꓵꓽ ꓥ ꓐꓷ ꓖꓶ ꓕꓲ ꓗꓪ ꓥꓳ ꓡꓰ꓿ ꓮ ꓡꓲ ꓠꓲ ꓕꓲ ꓗꓪ ꓮꓽ ꓚꓵ ꓐꓰ ꓛꓳꓽ ꓠꓬꓲ ꓥ꓿ ꓠꓴ ꓬꓲ ꓟ ꓮꓽ ꓙꓵ ꓗꓪ ꓬꓲ ꓧꓪꓽ ꓧꓪꓽ ꓔꓯ ꓢꓲ ꓒꓽ ꓣꓷ ꓐꓯ ꓟ ꓗꓷ ꓮꓽ ꓢꓳ ꓟ ꓮꓽ ꓙꓵ ꓕꓲ ꓗꓪ ꓕꓱ ꓩꓴ ꓡꓳ ꓟ ꓥ꓿ ꓣꓳ ꓮ ꓡꓲ ꓫꓵꓽ ꓞꓳ ꓤ ꓥ꓾ ꓮ ꓡꓲ ꓫꓵꓽ ꓞꓳ ꓙꓳ ꓠꓯꓹ ꓫꓵꓽ ꓞꓳ ꓤ ꓥ꓾ ꓮ ꓡꓲ ꓫꓵꓽ ꓗꓪ ꓢꓯꓼ ꓕꓵꓼ ꓠ ꓔꓳꓸ ꓫꓵꓽ ꓥ ꓐꓷ꓾ ꓮ ꓡꓲ ꓟ ꓔꓯ ꓣꓷꓠꓸ ꓝꓸ ꓠ ꓔꓳꓸ ꓫꓵꓽ ꓞꓳ ꓤ ꓥ ꓐꓷ ꓐꓯ ꓟ ꓕꓲ ꓗꓪ ꓣꓷꓠꓸ ꓝꓸ ꓐꓯ ꓕꓲ ꓘꓶꓽ ꓟ ꓕꓲ ꓗꓪ ꓡꓳ ꓫꓵ ꓥꓳ ꓗꓪ ꓮꓽ ꓘꓶꓸ ꓐꓯ ꓜꓯꓼ ꓫꓵꓽ ꓕꓲ ꓘꓶꓽ ꓥ ꓐꓷ꓾ ꓮꓽ ꓘꓶꓸ ꓮ ꓡꓲ ꓥ ꓕꓳ ꓕꓲ ꓫꓵꓽ ꓕꓲ ꓘꓶꓽ ꓥ꓿ ꓮ ꓡꓲ ꓖꓶ ꓮꓸ ꓫꓵ ꓖꓶ ꓬꓲ ꓔꓯ ꓖꓴ ꓡꓰ ꓥ ꓐꓯ ꓟ ꓐꓯ ꓘꓶꓽ ꓕꓲ ꓘꓶꓽ ꓥꓳ ꓫꓵ꓿ ꓣꓳ ꓕꓱ ꓡꓱ ꓬꓲ ꓗꓴꓸ ꓡꓰ ꓠꓬ ꓬꓲ ꓡꓰ ꓠꓴ ꓔꓯ ꓙ ꓖꓴ ꓧꓳꓽ ꓟꓳꓸ ꓖꓶ ꓡ ꓥꓳ ꓐꓯˍ ꓟ ꓬꓲ ꓙ ꓟꓳ ꓘꓶꓽ ꓕꓱ ꓡꓱ ꓙꓳˍ ꓥ꓿ ꓣꓳ ꓕꓱ ꓡꓱ ꓬꓲ ꓗꓴꓸ ꓥꓳ ꓐꓯ ꓠꓬ ꓣꓳ ꓠꓬ ꓮ ꓡꓲ ꓫꓵꓽ ꓞꓳ ꓤ ꓒꓬꓱꓼ ꓡ ꓗꓷꓳ ꓐꓯˍ ꓟ ꓣꓳ ꓢꓷꓸ ꓡꓰ ꓕꓯ ꓠꓬ ꓛꓳ ꓒꓯꓹ ꓐꓴ ꓠꓲꓹ ꓟꓲ ꓠꓬ ꓟꓸ ꓟꓲ ꓟ ꓮꓽ ꓟꓯꓸ ꓫꓵꓽ ꓚ ꓓꓴ ꓙꓽ ꓟꓶ ꓦꓴ ꓫꓵꓽ ꓥꓳ ꓥ꓿ ꓮꓽ ꓟꓯꓸ ꓫꓵꓽ ꓚ ꓚ ꓗꓹ ꓐꓯ ꓠꓻ ꓡꓰ ꓠꓬꓲꓽ ꓢ ꓚꓵ ꓗꓷ ꓚ ꓠꓹ ꓙꓳˍ ꓥ ꓠꓲꓹ ꓟꓲ ꓪꓴꓸ ꓡꓰ ꓖꓶ ꓪꓴꓸ ꓕꓲ ꓪꓴꓸ ꓠꓬꓲ ꓕꓲ ꓒꓵꓽ ꓟ ꓟꓽ ꓬꓰ ꓢꓴ꓿ ꓮꓸ ꓫꓵ ꓓꓴ ꓐꓯ ꓮꓽ ꓘꓶꓸ ꓬꓰ ꓚꓲ ꓫꓵꓽ ꓕꓲ ꓠꓬꓲꓽ ꓢ ꓘꓶꓽ ꓟ ꓕꓱ ꓟ ꓣꓴ ꓟꓶ ꓬꓲ ꓝꓲ ꓡꓯ ꓐꓯ ꓠꓲꓹ ꓫꓵ ꓫꓵ ꓥ꓿ ꓖꓳ ꓡꓱ ꓐꓯ ꓣꓳ ꓠꓬ ꓮ ꓡꓲ ꓫꓵꓽ ꓞꓳ ꓤ ꓥ ꓐꓷ ꓕꓲ ꓠꓬꓲ ꓫꓵꓽ ꓟ ꓗꓪ ꓥꓳ ꓙꓱ ꓕꓳ ꓶ ꓠꓴ ꓪꓽ ꓖꓶ ꓦꓲ ꓘꓴ ꓡꓽ ꓬꓲ ꓢꓲ ꓠꓲ ꓮꓽ ꓚꓲ ꓐꓰ ꓛꓳ ꓤ ꓥ꓿ ꓕꓲ ꓠꓬꓲ ꓢ ꓝꓲ ꓟ ꓥꓳ ꓙꓱ ꓕꓳ ꓶ ꓮ ꓠꓬꓲ ꓕꓱ ꓐꓯ ꓢ ꓕꓱ ꓮ ꓠꓬꓲ ꓝꓲ ꓮ ꓠꓬꓲ ꓝꓲ ꓥꓪ ꓝꓲ ꓐꓰ ꓛꓳ ꓝꓲ ꓟ ꓕꓲ ꓠꓬꓲ ꓝꓲ ꓟ ꓥꓳ ꓥ ꓮ ꓟꓶ ꓕꓲ ꓪꓺꓼ ꓵ ꓩꓴ ꓡ ꓢ ꓠꓲ ꓥ꓿ ꓠꓴ ꓠꓬ ꓕꓲ ꓠꓲꓹ ꓟ ꓡꓱꓸ ꓬꓲ ꓧꓳꓽ ꓧꓪꓽ ꓔꓯ ꓦ ꓡꓱ꓿ ꓠꓴ ꓚꓲ ꓛꓬ ꓢꓷꓸ ꓠꓲꓹ ꓔꓯ ꓪꓽ ꓪꓴꓽ ꓕꓽ ꓘꓳ꓿ ꓪꓴꓸ ꓟ ꓬꓲ ꓪꓴꓸ ꓕꓲ ꓕꓳ ꓟ ꓥ ꓠꓬꓲ ꓕꓳ ꓕꓲ ꓕꓳ ꓟ ꓡꓰ ꓐꓯ꓿ ꓣꓳ ꓬꓲ ꓓꓳ ꓡ ꓟ ꓗꓪ ꓗꓷ ꓫꓬ ꓠꓴ ꓬꓲ ꓟ ꓮꓽ ꓙꓵ ꓗꓪ ꓬꓲ ꓧꓳꓽ ꓧꓪꓽ ꓔꓯ ꓢꓲ ꓒꓽ ꓣꓷꓠꓸ ꓖꓳ ꓡꓱ ꓠꓬ ꓬꓲ ꓡꓰ ꓠꓴ ꓔꓯ ꓙ ꓖꓴ ꓧꓳꓽ ꓟꓳꓸ ꓖꓶ ꓡ ꓥꓳ ꓕꓱ ꓡꓱ ꓐꓯ꓿ ꓮ ꓠꓯ ꓮ ꓠꓬꓲ ꓗꓹ ꓛꓲ ꓐꓱ ꓫꓵ ꓣꓳ ꓠꓬ ꓪꓴ-ꓢ ꓠꓯꓸꓼ ꓗꓪ ꓔꓬ ꓟꓶ ꓡꓰ ꓢꓴ ꓒꓬꓱꓽ ꓗꓷꓳ ꓐꓯ ꓕꓯ ꓠꓬ ꓣꓳ-ꓟ ꓕꓳ ꓶ 8 ꓕꓱ 1 ꓝꓲꓸ 2 ꓝꓲꓸ ꓟ ꓣꓳ ꓐꓱ ꓶ ꓮꓽ ꓗꓶꓸ ꓒꓵꓹ ꓫꓵꓽ ꓕꓲ ꓟ ꓡꓳꓸ ꓟꓳꓻ ꓡꓳ ꓟ ꓮꓸ ꓫꓵ ꓥ꓿ ꓧꓶꓸ ꓕꓯ ꓠꓬ ꓝꓴꓲ ꓠꓯꓸ ꓘꓪ ꓓꓵꓽ ꓞꓹ ꓢꓴ ꓟꓶꓽ ꓡꓲ ꓙ ꓖꓴ ꓗꓪ ꓫꓱꓽ ꓔꓬ ꓢꓴ ꓥꓳ ꓡꓳꓸ ꓓꓴ ꓟꓽ ꓙꓳˍ ꓟ ꓗꓪ ꓙꓰ ꓔꓬ ꓢꓴ ꓣꓳ ꓠꓬ ꓮ ꓡꓲ ꓥ ꓟꓲ ꓛꓬꓼ ꓟꓵꓽ ꓗꓪ ꓬꓯꓼ ꓬꓰˍ ꓟ ꓡꓰ ꓙꓳ ꓐꓯˍ ꓟ ꓗꓷ ꓡꓱ ꓫꓵꓽ ꓥꓳ꓿ ꓖꓳ ꓡꓱ ꓥ ꓟꓲ ꓮꓽ ꓟꓶ ꓠꓬ ꓢꓲ ꓒꓽ ꓬꓰ-ꓢꓴ ꓔꓯ ꓙꓵꓻ ꓗꓴ ꓢꓴ ꓣꓳ ꓮꓽ ꓟ ꓥ ꓟꓲ ꓮꓸ ꓫꓵ ꓥ꓿ ꓢꓲ ꓒꓽ ꓬꓰ-ꓢꓴ ꓐꓯˍ ꓟ ꓔꓯ ꓓꓵꓽ ꓙꓽ ꓛꓲ ꓡꓳ ꓥ꓿ ꓥꓪ ꓠꓬ ꓮꓸ ꓫꓵ ꓔꓱꓹ ꓚꓵˍ ꓟ ꓐꓰ ꓙ ꓖꓴˍ ꓐꓰ ꓢꓯꓼ ꓟꓬ ꓥ ꓡꓳ꓿ ꓥꓪ ꓗꓪ ꓐꓰ ꓟꓽ ꓥ ꓠꓬ ꓮꓸ ꓫꓵ ꓐꓹ ꓐ ꓔꓯ ꓡ ꓐ ꓡ ꓢꓴ ꓟꓽ ꓙꓳ ꓕꓱ ꓡꓱ ꓐꓯˍ ꓥ꓿ ꓮ ꓠꓯ ꓪꓴꓸ ꓡꓰ ꓐꓯ ꓣꓱꓽ ꓠꓬ ꓢꓲ ꓒꓽ ꓬꓰ-ꓢꓴ ꓔꓯ ꓙꓵꓻ ꓗꓴ ꓢꓴ ꓥꓳ ꓐꓯ ꓕꓯ ꓠꓬ ꓮꓽ ꓟ ꓥ ꓟꓲ ꓬꓲ ꓔꓯ ꓙꓵꓻ ꓠꓬ ꓬꓲ ꓟꓽ ꓟꓶꓽ ꓬꓲ ꓢꓲ ꓕꓲ ꓞꓲꓼ ꓕꓲ ꓑ ꓢꓯꓼ ꓟꓬ ꓟꓶ ꓠꓹ ꓟ ꓪꓴ-ꓢ ꓠꓬ ꓬꓲ ꓤ ꓔꓯ ꓖꓶ ꓗꓷ ꓗꓪ ꓛꓲ ꓟꓲ ꓠꓯ ꓞꓳ ꓤ ꓔꓯ ꓠꓲꓹ ꓠꓵˍ ꓡꓳ꓿ ꓢꓲ ꓒꓽ ꓬꓰ-ꓢꓴ ꓡ ꓟ ꓠꓬ ꓣꓱꓽ ꓔꓯ ꓐꓯ ꓟꓴ ꓘꓶꓽ ꓠꓹ ꓟ ꓡ ꓫꓵꓽ ꓟꓽ ꓥ꓿ ꓖꓳ ꓕꓲ ꓧꓪ ꓟ ꓠꓹ ꓠꓹ ꓟ ꓖꓳ ꓕꓲ ꓧꓪ ꓟ ꓡꓯꓼ ꓐꓳ ꓔꓶꓸ ꓓꓴ ꓗꓪ ꓫꓵꓻ ꓠꓹ ꓟ ꓡ ꓗꓷ ꓟ ꓠꓬ ꓣꓱꓽ ꓔꓯ ꓐꓯ ꓟꓴ ꓘꓶꓽ ꓠꓹ ꓟ ꓡ ꓫꓵꓽ ꓟꓽ ꓥ꓿ ꓣꓱꓽ ꓔꓯ ꓚꓬꓴ ꓠꓹ ꓟ ꓐꓱ ꓶ ꓡ ꓫꓵꓽ ꓢꓲ ꓥ꓿ ꓢ ꓖꓶ ꓠꓬꓲ ꓝꓸ ꓕꓲ ꓧꓪꓹ ꓡ ꓕꓯ ꓡꓰ ꓐꓯ ꓟꓴ ꓘꓶꓽˍ ꓟ ꓠꓽ ꓮ ꓕꓯꓽ ꓢꓲ ꓡ ꓚꓬꓴ ꓚꓬꓴ ꓟꓶꓽ ꓢꓲ ꓡ ꓓꓴ ꓬꓰ ꓐꓷˍ ꓔꓯ꓿ ꓮ ꓡꓲ ꓐꓯ ꓮ ꓟꓶ ꓡꓰ ꓣꓳ ꓐꓱ ꓣꓳ ꓢꓯꓼ ꓟꓬ ꓝꓸ ꓟꓶ ꓠꓹ ꓟ ꓠꓬ ꓮ ꓡꓲ ꓟ ꓟꓬꓱꓽ ꓖꓶ ꓔ ꓙꓳ ꓐꓯ꓿ ꓝꓲ ꓓꓴ ꓕꓳ ꓶ 4 ꓕꓱ 12 ꓝꓲ ꓗꓪ ꓬꓰ-ꓢꓴ ꓟꓲ ꓟꓽ ꓥ ꓠꓬ ꓠꓱꓸ ꓐꓯꓼ ꓟꓲ ꓟꓽ ꓙꓳˍ ꓐꓯˍ ꓟ ꓢꓯꓼ ꓟꓬ ꓝꓸ ꓟꓶ ꓠꓹ ꓟ ꓪꓴ-ꓢ ꓐꓹ ꓐ ꓖꓽ ꓙꓬ ꓡ ꓠꓹ ꓟ ꓟꓴꓽ ꓗꓪ ꓕꓯꓽ ꓢꓲ ꓗꓪ ꓟꓲ ꓠꓯ ꓠꓯꓸ ꓘꓪ ꓢꓯꓼ ꓟꓬ ꓝꓸ ꓟꓶ ꓠꓹ ꓟ ꓙ ꓖꓴ ꓠꓱꓸ ꓐꓯꓼ ꓚꓱꓹ ꓟꓽ ꓙꓳˍ ꓟ ꓐꓯ ꓖꓶ ꓡꓳ ꓕꓱ꓿ ꓮ ꓡꓲ ꓐꓯ ꓣꓳ ꓠꓬ ꓘꓳ ꓣꓴ ꓟꓶ ꓡꓰ ꓢꓴ ꓥꓳ ꓡꓯ ꓗꓷ ꓤ ꓔꓲ ꓙꓳ ꓢꓴ ꓠꓬ ꓢꓯꓼ ꓟꓬ ꓟꓶ ꓡꓰꓳ꓿ ꓤ ꓔꓲ ꓟꓽ ꓙꓳ ꓢꓴ ꓠꓬ ꓟꓶ ꓡꓰꓳ ꓐꓯˍ ꓟ ꓕꓯ ꓡꓯꓼ ꓥꓳ ꓡꓯ ꓗꓷ ꓟꓽ ꓙꓳ ꓡꓰꓳ ꓡꓯ꓿ ꓙꓲ-ꓢꓴ ꓠꓬ ꓢꓯꓼ ꓟꓬ ꓝꓸ ꓟꓶ ꓟꓽ ꓙꓲ ꓢꓴ ꓥꓳ ꓐꓯ ꓠꓬ ꓟꓶ ꓡꓰ ꓟꓶ ꓡꓰ ꓟ ꓙ ꓖꓴ ꓪꓰ ꓬꓲ ꓔꓱꓹ ꓟꓽ ꓥ ꓡꓰ ꓙꓲ ꓚꓰꓳ ꓡꓯ ꓗꓷ ꓐꓯ ꓓꓴ ꓟ ꓟꓳ꓿ ꓮ ꓐꓯ ꓕꓲ ꓗꓪ ꓣꓳ-ꓟ ꓕꓳ ꓶ 8 ꓕꓲ ꓪꓽ ꓣꓳ ꓦ ꓡꓱ ꓗꓷ ꓢꓴ ꓐꓴ ꓙꓲ ꓗꓷ ꓢꓴ ꓐꓴ ꓬꓲ ꓔꓯ ꓦ ꓡꓱ ꓐꓳ ꓗꓷ ꓢꓴ ꓐꓴ ꓬꓲ ꓙ ꓖꓴ ꓗꓪ ꓫꓱꓽ ꓠꓹ ꓟ ꓗꓪ ꓓꓵꓽ ꓙ ꓞꓷꓹ ꓗꓴꓸ ꓡꓰ ꓢꓴ ꓐꓴ ꓐꓱ ꓶ ꓟ ꓮꓸ ꓫꓵ ꓥ꓿ ꓖꓳ ꓡꓱ ꓠꓬꓲ ꓮ ꓟꓶ ꓠꓬꓲ ꓗꓸ ꓠꓯꓸ ꓢꓯꓼ ꓖꓼ ꓡꓰ ꓥ꓿ ꓖꓳ ꓡꓱ ꓠꓬꓲ ꓮ ꓟꓶ ꓙꓲ-ꓢꓴ ꓬꓰ-ꓢꓴ ꓠꓯꓸꓼ ꓗꓪ ꓔꓬ ꓢꓴ ꓔꓯ ꓠꓬ ꓝꓴꓲ ꓐꓯ ꓞꓷꓹ ꓓꓴ ꓟꓽ ꓙꓳ꓿ ꓮ ꓡꓲꓳ ꓐꓯ ꓠꓬ ꓙꓲ-ꓢꓴ ꓬꓰ-ꓢꓴ ꓠꓯꓸꓼ ꓗꓪ ꓟ ꓦ ꓢꓯꓼ ꓟꓬ ꓬꓲ ꓬꓲ ꓙꓵꓽ ꓗ ꓡꓰ ꓝꓴꓲ ꓐꓰ ꓫꓵꓻ ꓟ ꓙꓵꓽ ꓗ ꓗꓪ ꓐꓰ ꓥꓪ ꓔꓯ ꓩꓴ ꓗꓷꓳ꓿ ꓬꓲ ꓗꓹ ꓛꓲ ꓟꓳ꓿ ꓬꓲ ꓗꓹ ꓛꓲ ꓙꓳ ꓐꓯ ꓫꓵ ꓕꓲ ꓗꓪ ꓣꓳ ꓔꓯ ꓠꓬ ꓩꓴ ꓗꓷ ꓟꓶ ꓡꓰ ꓢꓴ ꓒꓬꓱꓼ ꓡ ꓗꓷꓳ꓿ ꓣꓳ ꓠꓬ ꓢꓯꓼ ꓟꓬ ꓝꓸ ꓟꓶ ꓕꓲ ꓖꓼ ꓟ ꓥ꓿ ꓢꓲ ꓒꓽ ꓬꓰ-ꓢꓴ ꓐꓰ ꓡꓯꓼ ꓪ ꓟꓶ ꓢꓴ ꓒꓬꓱꓼ ꓡ ꓗꓷꓳ꓿ ꓢꓲ ꓒꓽ ꓬꓰ-ꓢꓴ ꓔꓯ ꓠꓬ ꓡꓯꓼ ꓪ ꓑꓯꓹ ꓟꓶ ꓡꓰ ꓐꓯ ꓕꓯ ꓠꓬ ꓮꓲ ꓟꓸ ꓟꓬꓽ ꓫꓵꓽ ꓙꓳ ꓐꓯ ꓫꓵꓽ ꓥ ꓕꓲ ꓗꓪ ꓠ ꓠꓹ ꓢꓲ ꓥ꓿ ꓟ-ꓕꓲ ꓕꓳ ꓶ 28 ꓕꓱ ꓗꓪ ꓢꓲ ꓒꓽ ꓬꓰ-ꓢꓴ ꓠꓲ ꓮ ꓟꓶ ꓠꓬ ꓙꓵꓽ ꓪ ꓥ ꓔ ꓑꓳꓸ ꓮꓸ ꓫꓵ ꓮ ꓡꓲ ꓟ ꓔꓯ ꓡꓯꓼ ꓙꓱ ꓗꓷ ꓙꓳ ꓐꓯ꓿ ꓥꓪ ꓔꓯ ꓡꓯꓼ ꓙꓱ ꓔ ꓡꓳ ꓐꓯˍ ꓟ ꓥꓪ ꓟꓶ ꓡꓰꓳ ꓐꓯ ꓫꓵ꓿ ꓙꓵꓽ ꓪ ꓥ ꓔ ꓑꓳꓸ ꓐꓯ ꓫꓵ꓿ ꓮ ꓐꓯ ꓙꓵꓽ ꓪ ꓥ ꓔ ꓑꓳꓸ ꓬꓲ ꓔꓯ ꓡꓯꓼ ꓙꓱ ꓓꓳ ꓡꓰ ꓐꓯ ꓠꓲꓸ ꓐꓯ ꓢꓴ ꓡꓰ ꓙꓵꓽ ꓪ ꓙꓳ꓿ ꓢ-ꓓꓯ ꓡꓰ ꓙꓵꓽ ꓪ ꓙꓳ꓿ ꓠ ꓠꓹ ꓟꓶ ꓡꓰ ꓪꓯ꓾ ꓐꓯ ꓙꓬ ꓡꓰ ꓪꓯ꓾ ꓙꓬ ꓜꓲꓼ ꓡꓰ ꓪꓯ꓿ ꓣꓳ ꓢꓲ ꓒꓽ ꓬꓰ-ꓢꓴ ꓙꓵꓽ ꓪ ꓠꓯꓸꓼ ꓗꓪ ꓔꓬ ꓢꓴ ꓣꓳ ꓠꓬ ꓬꓲ ꓐꓰ ꓡꓯꓼ ꓪ ꓑꓯꓹ ꓟꓶ ꓡꓰꓳ ꓐꓯ ꓕꓯ ꓠꓬ ꓣꓳ ꓡꓰ ꓬꓲ ꓙꓵꓽ ꓪ ꓗꓪ ꓖꓶ ꓕꓲ ꓞꓶꓽ ꓑꓯꓹ ꓟꓶ ꓡꓰ ꓫꓵ ꓙꓳˍ ꓐꓷˍ ꓟ ꓥ꓿ ꓖꓳ ꓡꓱ ꓥ ꓟꓲ ꓕꓽ ꓠ ꓠꓹ ꓞꓳ ꓡꓰ ꓝꓲ ꓥ꓾ ꓣꓳ ꓖꓶ ꓪꓴ-ꓢ ꓡꓰ ꓐꓰ ꓒꓬꓱꓼ ꓡꓳ ꓐꓯ ꓫꓵꓽ ꓠꓬ ꓟꓽ ꓥ ꓟꓽ ꓥ ꓕꓱ ꓡꓱ ꓠꓽ ꓠꓲꓹ ꓟꓽ ꓐꓯ ꓔꓬ꓿ ꓖꓳ ꓡꓱ ꓥ ꓟꓲ ꓬꓲ ꓙꓵꓽ ꓪ ꓟꓶ ꓡꓰ ꓟ ꓬꓲ ꓕꓲ ꓞꓲꓼ ꓕꓲ ꓑ ꓢꓯꓼ ꓟꓬ ꓟꓶ ꓢꓯꓼ ꓟꓬ ꓝꓸ ꓖꓶ ꓡ ꓢꓴ ꓢꓲ ꓒꓽ ꓬꓰ-ꓢꓴ ꓠꓯꓸꓼ ꓗꓪ ꓣꓳ ꓢꓯꓼ ꓟꓬ ꓟꓶ ꓗꓷ ꓢꓴ ꓐꓴ ꓮꓽ ꓙꓵ ꓠꓬ ꓬꓲ ꓐꓰ ꓕꓲ ꓪꓺꓼ ꓡꓯꓼ ꓪ ꓑꓯꓹ ꓟꓶ ꓢꓲ ꓠꓲ ꓪꓴ-ꓢ ꓔꓯ ꓐꓹ ꓐ ꓮ ꓐ ꓘꓴ ꓐ ꓡ ꓝꓲˍ ꓟ ꓦ ꓕꓱ ꓟ ꓣꓳ ꓠꓯꓸꓼ ꓗꓪ ꓖꓶ ꓩꓴ ꓡ ꓫꓵꓽ ꓕꓱ ꓬꓲ ꓦ ꓣꓳ ꓠꓯꓸꓼ ꓗꓪ ꓔꓬ ꓥ꓿ ꓖꓳ ꓡꓱ ꓐꓯ ꓣꓳ ꓗꓳ ꓓꓱ ꓔꓲꓹ ꓕꓲ ꓠꓬꓲ ꓟ ꓠꓬ ꓫꓵꓽ ꓥ꓿ ꓮꓸ ꓫꓵ ꓟꓶ ꓡꓰ ꓪ꓿ ꓡꓯꓼ ꓫꓴ ꓢꓲꓽ ꓫꓬ ꓟ ꓦ ꓟꓶ ꓐꓯ ꓕꓲ ꓠꓽ ꓠꓹ ꓟ ꓥ꓿ ꓡꓯꓼ ꓫꓴ ꓢꓲꓽ ꓫꓬ ꓟ ꓦ ꓐꓯ ꓟ ꓠꓬ ꓪꓴ-ꓢ ꓬꓲ ꓦ ꓣꓳ ꓠꓯꓸꓼ ꓗꓪ ꓡ ꓔꓬ ꓡ ꓥ꓿ ꓪꓴ-ꓢ ꓤ ꓠꓱ ꓒꓬꓱꓼ ꓡ ꓗꓷ ꓐꓯ ꓟ ꓬꓲ ꓢꓷꓸ ꓡꓰ ꓓꓴ ꓬꓲ ꓟꓸ ꓟꓲ ꓬꓲ ꓡꓯꓼ ꓟ ꓜꓲ ꓩꓴ ꓡ ꓟ ꓕꓲ ꓡꓰ ꓟ ꓥꓳ ꓥ ꓖꓴ ꓟ ꓥꓳ꓿ ꓕꓱ ꓟ ꓠꓬ ꓥꓪ ꓤ ꓠꓱ ꓥꓳ ꓐꓯ ꓟ ꓬꓲ ꓢꓷꓸ ꓡꓰ ꓓꓴ ꓕꓲ ꓟ ꓥꓳ꓿ ꓖꓳ ꓡꓱ ꓥ ꓟꓲ ꓢꓲꓽ ꓫꓬ ꓟ ꓦ ꓡꓯꓼ ꓫꓴ ꓕꓲ ꓩꓴ ꓙꓳ ꓢꓶꓽ ꓐꓷˍ ꓕꓲ ꓫꓱꓸ ꓡꓯꓼ ꓪ꓿ ꓡꓯꓼ ꓫꓴ ꓢꓲꓽ ꓫꓬ ꓟ ꓦ ꓖꓶ ꓡꓳ꓿ ꓪꓴ-ꓢ ꓗꓪ ꓐꓰ ꓮ ꓟꓶ ꓠꓬ ꓢꓲꓽ ꓫꓬ ꓟ ꓦ ꓠꓲ ꓕꓲ ꓪꓺꓼ ꓣꓳ ꓔꓯ ꓡꓯꓼ ꓫꓴ ꓕꓲ ꓩꓴ ꓖꓶ ꓡ ꓟ ꓙꓳ ꓢꓶꓽ ꓐꓷˍ ꓕꓲ ꓟꓽ ꓫꓱꓸ ꓡꓯꓽ ꓘꓳ꓿ ꓠꓴ ꓔꓯ ꓖꓶˍ ꓟ ꓥ ꓔꓯ ꓖꓶˍ ꓟ ꓬꓲ ꓔꓯ ꓖꓶˍ ꓟ ꓟꓽ ꓫꓱꓸ ꓡꓯꓽ ꓘꓳ ꓥ꓿ ꓕꓲ ꓐꓱ ꓠꓬ ꓟꓸ ꓟꓲ ꓚ ꓐ ꓡ ꓢꓴ꓾ ꓕꓲ ꓐꓱ ꓠꓬ ꓟꓴꓽ ꓖꓪ ꓖꓪ ꓐ ꓡ ꓢꓴ꓾ ꓕꓲ ꓐꓱ ꓠꓬ ꓟꓷꓽ ꓠꓷꓹ ꓝꓸ ꓐ ꓡ ꓢꓴ ꓡꓯꓼ ꓫꓴꓸ ꓠꓬ ꓟꓽ ꓫꓱꓸ ꓫꓬꓼ ꓕꓲ ꓡꓰ ꓙꓳˍ ꓥ꓿ ꓕꓲ ꓣꓳ ꓕꓲ ꓫꓵꓽ ꓬꓲ ꓮ ꓡꓲ ꓟ ꓔꓯ ꓮ ꓡꓲ ꓖꓶ ꓠꓲꓹ ꓒꓴ ꓠꓬ ꓖꓶˍ ꓐꓱ ꓫꓵꓽ ꓕꓲ ꓗꓪ ꓖꓳ ꓡꓱ ꓥꓳ ꓐꓯ ꓠꓬ ꓖꓳ ꓟ ꓠꓯꓸꓼ ꓗꓪ ꓟ ꓙꓵꓽ ꓪ ꓣꓳ ꓔꓯ ꓑꓯꓹ ꓟꓶ ꓡꓰ ꓟ ꓠꓯꓸꓼ ꓗꓪ ꓣꓳ ꓬꓰ ꓓꓳ ꓡ ꓕꓯ ꓠꓬ ꓙꓵꓽ ꓪ ꓙꓳ ꓙꓳ ꓬꓰ ꓠꓹ ꓥ ꓐꓯˍ ꓟ ꓕꓱ ꓟ ꓥꓳ ꓥ꓿ ꓓꓻ ꓡꓰ ꓝꓲ ꓠꓹ ꓟ ꓡꓯꓼ ꓫꓴ ꓖꓶ ꓔ ꓢꓴ ꓔꓯ ꓠꓬ ꓓꓻ ꓡꓰ ꓝꓲ ꓠꓹ ꓟ ꓗꓪ ꓪꓽ ꓘꓴ ꓢꓲ ꓓꓻ ꓡꓰ ꓝꓲˍ ꓟ ꓢꓲꓽ ꓫꓬ ꓟ ꓦ ꓡꓯꓼ ꓫꓴ ꓖꓶ ꓡꓳ ꓫꓵꓽ ꓥꓳ ꓣꓳ ꓔꓯ ꓮ ꓟꓯꓸ ꓫꓵꓽ ꓗꓪ ꓓꓴꓽ ꓙꓽ ꓠꓬꓲ ꓓꓴ ꓙꓳˍ ꓥ꓿ ꓕꓲ ꓐꓱ ꓠꓬ ꓮ ꓐꓶ ꓦ ꓦ ꓦ ꓗꓷ ꓗꓷ ꓡꓰ ꓐꓷˍ ꓥꓳ ꓠꓲꓹ ꓟꓲ ꓠꓬ ꓮ ꓐꓶ ꓮ ꓐꓶ ꓮ ꓠꓯ ꓮ ꓠꓯ ꓐꓯ ꓢꓲ ꓠꓲ ꓟꓽ ꓐꓯ ꓙꓽ ꓠꓬꓲ ꓫꓵꓽ ꓖꓶ ꓥ ꓡꓰ ꓟꓽ ꓢꓷꓸ ꓕꓲ ꓐꓱ ꓟ ꓮ ꓡꓲ ꓖꓶ ꓙꓳ ꓡꓯ ꓗꓷ ꓕꓲ ꓗꓪ ꓪꓴ-ꓢ ꓐꓯ ꓘꓶꓽ ꓗꓪ ꓣꓳ ꓔꓯ ꓠꓬ ꓕꓶꓻ ꓕꓶꓻ ꓡꓰ ꓦꓰꓼ ꓐ ꓡ ꓝꓲ꓿ ꓮ ꓟꓶ ꓬꓲ-ꓩꓴ-ꓢꓴ ꓕꓳ ꓶ 6 ꓕꓱ ꓗꓪ ꓡꓰ ꓮ ꓡꓲ ꓐꓯˍ꓾ ꓣꓳ ꓠꓬ ꓮ ꓡꓲ ꓐꓰ ꓞꓳ ꓙꓳ ꓠꓯꓹ ꓫꓵꓽ ꓞꓳ ꓤ ꓥ꓿ ꓪꓴ-ꓢ ꓟꓯꓼ ꓶ ꓖꓪꓽ ꓐꓯˍ ꓟ ꓮꓸ ꓫꓵ ꓔꓯ ꓐꓱ ꓫꓵꓽ ꓥ꓿ ꓙꓱꓽ ꓧꓶꓹ ꓟ ꓮ ꓡꓲ ꓫꓵꓽ ꓕꓲ ꓟ ꓧꓶꓹ ꓔ ꓐꓯˍ꓿ ꓮ ꓡꓲ ꓟ ꓝꓲ ꓟꓶˍ꓾ ꓔꓱꓹ ꓚꓵˍ ꓟ ꓙꓱꓽ ꓧꓶꓹ ꓧꓶꓹ ꓔ ꓐꓯˍ ꓔꓯ꓿ ꓔꓱꓹ ꓚꓵˍ ꓟ ꓮ ꓡꓲ ꓟ ꓥ꓿ ꓔꓱꓹ ꓟ ꓙꓰ ꓥꓪ ꓠꓬ ꓔꓱꓹ ꓟ ꓐꓰ ꓐꓯ ꓢꓴ ꓟ ꓮ ꓡꓲ ꓟ ꓥ꓿ ꓢꓲ ꓒꓽ ꓬꓰ-ꓢꓴ ꓥꓳ ꓡꓯ꓿ ꓮ ꓐꓯ ꓬꓲ ꓔꓱꓹ ꓟ ꓮꓽ ꓙꓵ ꓬꓲ ꓙꓱꓽ ꓧꓶꓹ ꓧꓶꓹ ꓔ ꓪ ꓡꓰ ꓐꓰ ꓔ ꓗꓪ ꓢꓲ ꓒꓽ ꓬꓰ-ꓢꓴ ꓬꓲ ꓔꓱꓹ ꓚꓵˍ ꓟ ꓮꓽ ꓙꓵ ꓣꓳ ꓕꓱ ꓡꓰ ꓧꓶꓹ ꓔ ꓡꓯ ꓐꓱ ꓫꓵꓽ ꓥ ꓐꓷˍ ꓔꓯ꓿ ꓕꓱ ꓟ ꓕꓯꓽ ꓢꓲ ꓗꓪ ꓣꓳ ꓦꓰꓼ ꓗꓴ ꓡꓯ ꓐꓱ ꓫꓵꓽ ꓥ ꓐꓷˍ꓿ ꓖꓳ ꓕꓯ ꓳ' ꓟꓶꓽ ꓕ ꓓꓴ ꓕꓱ ꓟ ꓡꓰ ꓮꓸ ꓫꓵ ꓥ ꓐꓷˍ꓿ ꓙꓲ ꓫꓬꓹ ꓟ ꓳ' ꓟꓶꓽ ꓕ ꓓꓴ ꓕ ꓔ ꓐꓯˍ ꓥ꓿ ꓕꓱ ꓟ ꓡꓰ ꓣꓳ ꓚꓲ ꓛꓬ ꓙꓲ ꓫꓬꓹ ꓟ ꓥ ꓟꓽ ꓥ꓿ ꓬꓲ ꓙꓲ ꓫꓬꓹ ꓟ ꓣꓳ ꓕꓱ ꓡꓱ ꓣꓳ ꓖꓪꓽ ꓔ ꓐꓱ ꓫꓵꓽ ꓥ ꓐꓷˍ꓿ ꓛꓲ ꓠꓲ ꓟ ꓡꓰ ꓮꓸ ꓫꓵ ꓛꓲ ꓠꓲ ꓓꓱꓽ ꓔ ꓐꓯ꓿ ꓶꓼ ꓓꓳ ꓫꓱꓹ ꓓꓳ ꓚ ꓟꓸ ꓬꓲ ꓠꓹ ꓟ ꓐꓱ ꓶ ꓗꓪ ꓥ꓿ ꓛꓲ ꓠꓲ ꓕꓳ ꓕꓲ ꓫꓵꓽ ꓓꓱꓽ ꓔ ꓐꓱ ꓫꓵꓽ꓿ ꓮ ꓐꓯ ꓣꓳ ꓔꓯ ꓙꓲ ꓝꓲ ꓠꓹ ꓟ ꓝꓲ ꓘꓶꓽ ꓕꓲ ꓟ ꓥ ꓐꓴ ꓡꓯ ꓗꓷ ꓕꓲ꓿ ꓙꓲ ꓢꓲ ꓠꓲ ꓟꓸ ꓟꓲ ꓚ ꓬꓲ ꓐꓴ ꓡꓯ ꓗꓷ ꓕꓲ꓿ ꓢꓴ ꓖꓽ ꓙꓬ ꓗꓪ ꓟꓸ ꓟꓲ ꓚ ꓠꓹ ꓟ ꓐꓱ ꓶ ꓙꓲ ꓪꓽ ꓙꓳ ꓙꓳ ꓕꓱ ꓡꓱ ꓙꓲ ꓝꓲ ꓐꓱ ꓫꓵꓽ ꓥ ꓐꓴ꓿ ꓖꓳ ꓕꓯ ꓡꓰ ꓮꓸ ꓫꓵ ꓙꓳ ꓢ ꓙꓲ ꓠꓲꓹ ꓚꓬ ꓠꓲꓹ ꓕꓲ ꓟ ꓣꓳ ꓕꓯ ꓔ ꓐꓯ ꓕꓲ ꓥꓳ ꓡꓰ꓿ ꓙꓲ ꓠꓲꓹ ꓚꓬ ꓠꓲꓹ ꓕꓲ ꓟ ꓫꓵ ꓕꓯ ꓧꓪ ꓡꓰ ꓓꓻ ꓙꓳ ꓐꓯ꓿ ꓢ-ꓓꓯ ꓡꓰ ꓐꓶ ꓩꓴ ꓡ ꓟ ꓚꓬ ꓚꓱ ꓬꓲ ꓫꓵꓽ ꓙꓲ ꓟ ꓚꓬ ꓚꓱ ꓠꓬ ꓫꓵ ꓕꓯ ꓐꓯ꓿ ꓠꓴ ꓠꓽ ꓞꓳ ꓥꓶ꓾ ꓠꓴ ꓠꓬ ꓟꓽ ꓙꓲ ꓢꓴ꓾ ꓠꓴ ꓠꓽ ꓞꓳ ꓛꓲ ꓞꓳ ꓙꓰ꓿ ꓮ ꓡꓲ ꓫꓵꓽ ꓥ ꓡꓰ ꓥ ꓣꓳ ꓔꓯ ꓗꓶꓸ ꓥꓳꓽ ꓐꓯ ꓩꓴ ꓡ ꓟ ꓥ ꓕ ꓑꓳꓸ ꓣꓳ ꓔꓯ ꓐꓯ ꓒꓬꓹ ꓓꓴ ꓣꓳ ꓔꓯ ꓣꓳ ꓞꓰꓻ ꓓꓴ ꓗꓶꓸ ꓥꓳꓽ ꓥ ꓕ ꓑꓳꓸ ꓔꓯ ꓣꓳ ꓠꓲꓹ ꓕꓱ ꓟ ꓠꓲ ꓙꓵꓻ ꓠꓲꓹ ꓗꓪ ꓙꓰ ꓕ ꓩꓴ ꓠꓳ ꓫꓵꓽ ꓥ ꓐꓷ ꓔꓯ꓿ ꓪ ꓐꓯ ꓣꓳ ꓙꓵꓻ ꓠꓲꓹ ꓕꓱ ꓟ ꓙꓵꓻ ꓠꓲꓹ ꓕꓱ ꓟ ꓣꓳ ꓣꓱꓽ ꓫꓵꓽ ꓥ ꓟꓽ ꓣꓱꓽ ꓬꓯꓼ꓿ ꓮ ꓘꓶꓸ ꓣꓱꓽ ꓬꓯꓼ ꓥꓳ꓿ ꓪꓴ-ꓢ ꓙ ꓟꓳ ꓘꓶꓽ ꓔꓯ ꓣꓳ ꓣꓴ ꓕꓶꓻ ꓔ ꓢꓲ ꓠꓲ ꓙꓵꓻ ꓠꓲꓹ ꓗꓪ ꓐꓰ ꓢꓲ ꓒꓽ ꓬꓰ-ꓢꓴ ꓡꓰ ꓢ-ꓓꓯ ꓡꓰ ꓬꓲ ꓔꓯ ꓤ ꓠꓬꓲ ꓡ ꓕꓽ ꓮꓸ ꓫꓵ ꓣꓱꓽ꓿ ꓮ ꓕꓽ ꓠꓲ ꓖꓽ ꓛꓲ ꓧꓪ ꓧꓳ ꓠꓲ ꓕꓱ ꓡꓱ ꓬꓰ ꓟꓽ ꓬꓰ ꓟꓽ꓿ ꓪꓴ-ꓢ ꓐꓯ ꓘꓶ ꓣꓱꓽ ꓡꓰ ꓪ ꓐꓯ ꓣꓳ ꓠꓲꓹ ꓟ ꓕꓱ ꓟ ꓔꓯ ꓥ ꓟꓲ ꓕ ꓪ ꓡꓰ ꓠꓹ ꓟ ꓥꓪ ꓠꓬ ꓪꓴ-ꓢ ꓤ ꓠꓱ ꓥꓳ ꓐꓯ ꓟ ꓠꓴ ꓢꓷꓸ ꓢꓷꓸ ꓡꓰ ꓢꓯꓼ ꓟꓬ ꓝꓸ ꓟꓶ ꓟ ꓙꓲ ꓪꓴꓸ ꓛꓳ ꓦꓴ ꓔ ꓐꓯ ꓡꓰ ꓥ ꓟꓳ꓿ ꓥꓪ ꓠꓬ ꓢꓯꓼ ꓟꓬ ꓝꓸ ꓟꓶ ꓡꓱ ꓫꓵꓽ ꓥ ꓪꓴ-ꓢ ꓤ ꓠꓱ ꓥ ꓐꓯ ꓟ ꓔꓯ ꓠꓴ ꓢꓷꓸ ꓢꓷꓸ ꓡꓰ ꓕꓲ ꓦꓲ ꓗꓴ ꓢꓲ ꓠꓲ ꓖꓳ ꓟ ꓠꓯꓸꓼ ꓗꓪ ꓦꓲ ꓗꓴ ꓠꓹ ꓟ ꓣꓳ ꓠꓲꓹ ꓟ ꓓꓵꓽ ꓙ ꓚꓱꓹ ꓮꓽ ꓙꓵ ꓔꓯ ꓥ ꓟꓲ ꓢꓲ ꓒꓽ ꓬꓰ-ꓢꓴ ꓬꓲ ꓠꓲꓹ ꓡꓶꓽ ꓠꓯꓸꓼ ꓗꓪ ꓮꓽ ꓙꓵ ꓧꓳꓹ ꓡꓰ ꓠꓹ ꓟ ꓣꓳ ꓞꓳꓹ ꓔ ꓐꓯ ꓟ ꓕꓱ ꓥꓳ ꓡꓰ ꓢ-ꓓꓯ ꓗꓶꓸ ꓡ ꓟ ꓔꓯ ꓮꓽ ꓙꓵ ꓟꓽ ꓥ ꓟ ꓔꓯ ꓠꓬ ꓣꓳ ꓞꓳꓹ ꓩꓴ ꓖꓼ ꓔꓲ ꓩꓴ ꓗꓷ ꓔꓱꓹ ꓟ ꓔꓯ ꓡꓰ ꓘꓳ ꓣꓴ ꓠꓯ ꓪ ꓔꓯ ꓮꓸ ꓫꓵ ꓕꓲ ꓟ ꓣꓴ ꓕꓯ ꓔ ꓐꓯ ꓢ꓿ ꓮ ꓕꓽ ꓟꓴ ꓛꓴ ꓕꓲ ꓟ ꓙꓳ ꓢꓲ ꓐꓷ ꓕꓲ ꓗꓪ ꓟꓴ ꓮ ꓕꓽ ꓟꓴ ꓛꓴ ꓕꓲ ꓟ ꓡꓯꓸ ꓫꓵ ꓔꓯ ꓔꓯ ꓐꓷ ꓪꓴ-ꓢ ꓐꓯ ꓘꓶ꓿ ꓳ ꓘꓰ ꓮ ꓡꓲ ꓐꓯ ꓛꓲ ꓒꓯꓹ ꓕ ꓕꓲ ꓟ ꓗꓷ ꓮ ꓡꓲ ꓫꓵ ꓗꓪ ꓥ ꓢꓴ ꓠꓲ ꓖꓼ ꓛꓲ ꓡ ꓖꓼ ꓔꓲ ꓡ ꓖꓼ ꓓꓶꓽ ꓡ ꓟ ꓗꓪ ꓕ ꓓꓴ ꓡꓰ ꓥ ꓐꓷ ꓟꓴ ꓙꓲ ꓧꓶꓹ ꓟ ꓗꓷ ꓣꓳ ꓔꓲ ꓗꓪ ꓮ ꓡꓲ ꓥ ꓣꓳ ꓗ ꓧꓶꓹ ꓗꓷ ꓔ ꓓꓴ ꓕꓲ ꓩꓴ ꓥꓳ꓿ ꓳ ꓟꓶ ꓕ ꓓꓴ ꓟ ꓗꓷ ꓢꓴ ꓓꓶꓽ ꓡ ꓔꓲ ꓡ ꓟ ꓗꓪ ꓗꓷ ꓠꓲ ꓮꓽ ꓙꓵ ꓳ ꓟ ꓔꓯ ꓢꓲ ꓬꓯꓼ ꓝꓲ ꓔꓷꓹ ꓡ ꓝꓲ ꓐꓯ ꓓꓴ ꓟ ꓣꓳ ꓔꓯ ꓕ ꓓꓴ ꓕꓲ ꓫꓵꓽ ꓥꓳ ꓥ꓿ ꓕꓱ ꓟ ꓗꓷ ꓙꓵꓻ ꓠꓲꓹ ꓟ ꓗꓷ ꓗꓳ ꓐꓳ ꓕ ꓩꓴ ꓓꓴ ꓕꓲ ꓫꓵꓽ ꓥꓳ꓿ ꓖꓼ ꓛꓲ ꓡ ꓖꓼ ꓗꓸ ꓧꓪ ꓡ ꓟ ꓔꓯ ꓕ ꓩꓴ ꓓꓴ ꓐꓱ ꓶ ꓟ ꓥꓳ꓿ ꓠꓽ ꓦꓴ ꓟ ꓗꓷ ꓪꓴꓸ ꓓꓵ ꓖꓼ ꓔꓲ ꓡ ꓖꓼ ꓓꓶꓽ ꓡ ꓐꓯ ꓗꓷ ꓠꓲ ꓕꓲ ꓗꓪ ꓕ ꓪ ꓡꓰ ꓓꓴ ꓕꓲ ꓫꓵꓽ ꓔꓲ ꓥꓳ꓿ ꓢꓴ ꓠꓲ ꓗꓸ ꓧꓪ ꓡ ꓟ ꓗꓪ ꓕ ꓓꓴ ꓟꓬꓽ ꓠꓬꓲ ꓥ ꓐꓷ ꓟꓴ꓿ ꓳ ꓡꓰ ꓗꓷ ꓟꓶ ꓕꓲ ꓟ ꓟ ꓫꓵꓽ ꓥ ꓐꓷ꓿ ꓮ ꓢꓴ ꓟ ꓠꓽ ꓕꓲ ꓡꓰ ꓕꓲ ꓕ ꓬꓰ ꓓꓴ ꓕꓲ ꓩꓴ ꓟ ꓕꓲ ꓟ ꓠꓬ ꓖꓪ ꓕꓲ ꓪꓺꓼ ꓬꓲ ꓔꓯ ꓕꓲ ꓪꓺꓼ ꓕꓲ ꓖꓼ ꓔꓲ ꓓꓴ ꓢꓲ ꓒꓽ ꓬꓰ-ꓢꓴ ꓡꓰ ꓪꓴ-ꓢ ꓐꓯ ꓘꓶ ꓣꓱꓽ ꓢꓲ ꓠꓲ ꓧꓪ ꓡꓰ ꓟ ꓟꓽ ꓥ꓿ ꓣꓱꓽ ꓡꓰ ꓪꓴ-ꓢ ꓐꓯ ꓘꓶ ꓕꓯ ꓟ ꓣꓱꓽ ꓢꓲ ꓠꓲ ꓧꓪ ꓡꓰ ꓝꓲ ꓓꓴ ꓥꓳ ꓥ ꓐꓷ꓿ ꓟꓽ ꓔꓱꓹ ꓟ ꓔꓯ ꓠꓬ ꓔꓱꓹ ꓟ ꓡꓰ ꓧꓪ ꓡꓰ ꓝꓲ ꓐꓯ ꓕꓱ ꓥ꓿ ꓟꓽ ꓙꓲˍ ꓟ ꓔꓯ ꓙꓲˍ ꓟ ꓬꓲꓻ ꓡꓲ ꓖꓶ ꓐꓯˍ ꓟ ꓕꓲ ꓡꓲ ꓥꓳ ꓡꓰ ꓟꓳ ꓬꓲ ꓡꓲ ꓟ ꓕꓲ ꓫꓵꓽ ꓥꓳ ꓕꓲ ꓗꓪ꓿ ꓮ ꓠꓯ ꓪꓴ-ꓢ ꓔꓯ ꓮꓽ ꓘꓶꓸ ꓫꓸ ꓟꓳ ꓓꓴ ꓙꓳˍ ꓥ ꓮꓽ ꓘꓶꓸ ꓗꓹ ꓛꓲ꓿ ꓮ ꓡꓲ ꓠꓬꓲ ꓕꓲ ꓗꓪ ꓖꓶ ꓠꓲꓹ ꓐꓯ ꓮꓽ ꓢꓳ ꓐꓯ ꓡꓰ ꓚ ꓟꓸ ꓗꓹ ꓐꓯ ꓟꓯꓸ ꓫꓵꓽ ꓕꓲ ꓡꓰ ꓐꓯ ꓓꓴ ꓠꓬ ꓙꓳˍ ꓡꓰ ꓖꓶ ꓬꓲ ꓙꓲ ꓟ ꓗꓹ ꓔꓲ ꓡꓯꓼ ꓫꓵ ꓔꓯ ꓛꓳ ꓠꓽ ꓔ ꓢꓲꓽ ꓐꓴ ꓠꓲꓹ ꓟꓳ ꓟꓽ ꓓ ꓟ ꓠꓬ ꓚꓳ ꓒꓯꓹ ꓐꓳ ꓣꓳ ꓠꓲꓹ ꓟ ꓕꓱ ꓟ ꓮ ꓡꓲ ꓟ ꓔꓯ ꓒꓬꓱꓼ ꓡ ꓝꓲ ꓠꓲꓹ ꓫꓵˍ ꓣꓳ ꓚꓲ ꓛꓬ ꓣꓱꓽ ꓓꓴ ꓥ ꓐꓷ꓾ ꓚꓲ ꓛꓬ ꓠꓲꓹ ꓡꓶꓽ ꓔꓯ ꓛꓳ ꓓꓴ ꓥ ꓐꓷ꓾ ꓟꓽ ꓥ ꓐꓷ꓿ ꓪꓴ-ꓢ ꓔꓯ ꓡꓯꓼ ꓙꓱ ꓠ ꓔꓳꓸ ꓫꓵꓽ ꓕꓲ ꓫꓵꓽ ꓥ꓿ ꓬꓲ ꓔꓯ ꓡꓯꓼ ꓙꓱ ꓦ ꓢꓲ ꓕꓯ ꓠꓬ ꓬꓲ ꓔꓯ ꓙ ꓟꓳ ꓔ ꓟ ꓮꓽ ꓙꓵ ꓠꓬ ꓬꓲ ꓡꓰ ꓬꓲ ꓒꓬꓱꓼ ꓡ ꓝꓲˍ ꓥꓳ ꓐꓯˍ ꓟ ꓟꓴꓽ ꓖꓪ ꓡꓰ ꓙꓳˍ ꓢꓲ ꓡꓰ ꓥ꓿ ꓬꓲ ꓡꓰ ꓒꓬꓱꓼ ꓡ ꓝꓲ ꓐ ꓡ ꓥꓳ ꓐꓯˍ ꓫꓵꓽ ꓡꓰ ꓟꓴꓽ ꓖꓪ ꓡꓰ ꓙꓳˍ ꓢꓲ ꓔꓯ ꓮ ꓠꓬꓲ ꓥꓪ ꓡꓰ ꓬꓲ ꓔꓯ ꓡꓯꓼ ꓙꓱ ꓔ ꓟ ꓮꓽ ꓙꓵ ꓠꓬ ꓬꓲ ꓡꓰ ꓒꓬꓱꓼ ꓡ ꓝꓲ ꓐ ꓡ ꓥꓳ ꓐꓯˍ ꓟ ꓣꓳ ꓢꓲ ꓒꓽ ꓬꓰ-ꓢꓴ ꓔꓯ ꓙꓵꓻ ꓔ ꓢꓲ ꓠꓲ ꓬꓲ ꓔꓯ ꓡꓯꓼ ꓙꓱ ꓗꓴ ꓡꓯ꓿ ꓣꓳ ꓗꓴꓸ ꓓꓵ ꓥ ꓟꓲ ꓣꓳ-ꓟ ꓕꓳ ꓶ 12 ꓕꓱ ꓗꓪ ꓐꓯˍ ꓟ ꓗꓪ ꓠꓬꓲ ꓠꓽ ꓢꓲ ꓠꓲ ꓠꓽ ꓓꓴ ꓥꓳ ꓥ꓿ ꓣꓳ-ꓟ ꓕꓳ ꓶ 12 ꓕꓱ ꓗꓪ ꓐꓯ ꓔ ꓟ ꓔꓯ ꓠꓬꓲ ꓠꓽ ꓡꓯ꓿ ꓮ ꓐꓯ ꓣꓳ ꓮ ꓡꓲ ꓫꓵꓽ ꓔꓲ ꓠ ꓔꓳꓸ ꓫꓵꓽ ꓞꓳ ꓤ ꓥ ꓐꓷˍ꓾ ꓮ ꓡꓲ ꓫꓵꓽ ꓙꓲ ꓦ ꓔ ꓠ ꓔꓳꓸ ꓫꓵꓽ ꓞꓳ ꓤ ꓥ ꓐꓷˍ ꓐꓯ ꓓꓴ ꓟ ꓮꓽ ꓔꓲ ꓠꓬꓲ ꓠꓽ ꓢꓲ ꓡꓯ ꓥ꓿ ꓣꓳ-ꓟ ꓕꓳ ꓶ 12 ꓕꓱ 1 ꓝꓲꓸ 2 ꓝꓲꓸ ꓗꓪ ꓠꓬꓲ ꓠꓽ ꓡꓯ ꓥ꓿ ꓕꓱ ꓟ ꓗꓷ ꓗꓸ ꓠꓯꓸ ꓢ ꓖꓼ ꓡꓯ ꓥ꓿ ꓖꓳ ꓡꓱ ꓠꓬꓲ ꓬꓲꓼ ꓤ ꓠꓬꓲ ꓤ ꓐꓴꓳ꓾ ꓥꓪ ꓠꓬ ꓪꓴ-ꓢ ꓫꓱꓸ ꓤ ꓠꓲꓹ ꓗꓪ ꓐꓰ ꓠꓴ ꓪꓽ ꓔꓯ ꓘꓶꓸ ꓖꓶˍ ꓠꓬꓲ꓾ ꓠꓴ ꓪꓽ ꓖꓳ ꓓꓱ ꓠꓬ ꓪꓴ-ꓢ ꓐꓱ ꓶ ꓢꓯꓸ ꓞꓹ ꓟ ꓐꓰ ꓬꓲ ꓐꓱ ꓶ ꓚꓰꓸ ꓔ ꓟ ꓐꓰ ꓬꓲ ꓠꓲꓹ ꓒꓴˍ ꓟ ꓔꓲ ꓓꓴ ꓬꓰ ꓢꓲ ꓬꓲ ꓔꓯ ꓔꓲ ꓖꓶ꓿ ꓠꓴ ꓪꓽ ꓠꓬ ꓦ ꓗꓪ ꓖꓳ ꓡꓱ ꓬꓰ ꓢꓲ ꓪꓴ-ꓢ ꓔꓯ ꓪꓴꓸ ꓓꓵ ꓕꓵꓼ ꓙꓵꓽ ꓙꓳˍ ꓡꓳ꓿ ꓮꓽ ꓠꓯ ꓕꓱ ꓟ ꓠꓬ ꓣꓳ ꓬꓲ ꓙꓵꓽ ꓙꓳ ꓫꓵꓽ ꓕꓲ ꓟ ꓥ ꓐꓷˍ ꓐꓯ ꓓꓴ ꓟ ꓥ꓿ ꓣꓳ ꓖꓳ ꓓꓱ ꓕꓱ ꓟ ꓡꓰ ꓠꓲ ꓬꓲ ꓔꓯ ꓢꓲ ꓔꓲ ꓖꓶ ꓢꓲ ꓠꓲ ꓢꓯꓸ ꓢꓯꓸ ꓔꓲ ꓖꓶ ꓡꓯ ꓐꓯ ꓕꓯ ꓮ ꓠꓱ ꓮ-ꓐ-ꓡ-ꓦ ꓠꓲ ꓬꓲ-ꓢ ꓔꓯ ꓔꓲ ꓖꓶˍ ꓟ ꓔꓯ ꓙꓽ ꓟꓶ ꓛꓲ ꓡꓳ ꓟꓴ꓿ ꓢꓲ ꓒꓽ ꓬꓰ-ꓢꓴ ꓶ ꓣꓳ ꓐꓱ ꓶ ꓢꓯꓸ ꓢꓯꓸ ꓔꓲ ꓖꓶ ꓢꓲ ꓠꓲ ꓫꓵꓻ ꓗꓪ ꓛꓲ ꓗꓷ ꓡꓳ꓿ ꓮ ꓠꓯ ꓣꓳ ꓡꓰ ꓣꓳ ꓢꓲ ꓒꓽ ꓔꓯ ꓮꓸ ꓫꓵ ꓔꓲ ꓖꓶˍ ꓐꓯ꓿ ꓣꓳ ꓖꓳ ꓓꓱ ꓕꓱ ꓟ ꓔꓲ ꓖꓶˍ ꓟ ꓥ ꓮꓸ ꓫꓵ ꓔꓲ ꓖꓶˍ ꓐꓯ ꓟꓽ ꓙꓳˍ꓿ ꓠꓱꓸ ꓐꓯ ꓖꓶ ꓟꓽ ꓙꓳˍ ꓟꓴ꓿ ꓣꓳ ꓕꓲ ꓠꓲꓹ ꓟ ꓡꓱ ꓕꓲ ꓙꓽ ꓠꓲꓹ ꓡꓱ ꓮꓽ ꓙꓵ ꓬꓲ ꓔꓯ ꓦ ꓡꓱ ꓢꓲ ꓬꓲ ꓔꓯ ꓔꓲ ꓖꓶ ꓡꓯ ꓐꓯ ꓫꓵꓽ ꓥ ꓐꓷˍ꓿ ꓖꓳ ꓡꓱ ꓢꓲ ꓠꓴ ꓪꓽ ꓠꓬ ꓟꓽ ꓦ ꓡꓱ ꓢꓴ ꓞꓳ ꓙꓳ ꓚꓱꓹ ꓔꓯ ꓕꓽ ꓔꓯ ꓢꓳ꓿ ꓠꓴ ꓪꓽ ꓠꓬ ꓪꓴ-ꓢ ꓬꓲ ꓙꓵꓽˍ ꓟ ꓐꓰ ꓬꓲ ꓠꓲꓹ ꓒꓴˍ ꓟ ꓐꓰ ꓬꓲ ꓙꓵꓽ ꓓꓰˍ ꓟ ꓠꓲꓹ ꓡꓶꓽ ꓮ ꓡꓲ ꓥ ꓟ ꓢꓷꓸ ꓡꓰ ꓠꓹ ꓟ ꓠꓴ ꓪꓽ ꓕꓲ ꓠꓲꓹ ꓟ ꓡꓱꓸꓼ ꓔꓯ ꓬꓲ ꓫꓵꓼ ꓑꓶꓸ ꓡꓰ ꓝꓲ ꓕꓱ ꓡꓱ ꓒꓬꓱꓼ ꓡ ꓝꓲ꓿ ꓪꓴꓸ ꓡꓰ ꓪꓴ-ꓢ ꓔꓯ ꓫꓸ ꓟꓳ꓿ ꓠꓬꓲ ꓟꓲ ꓣꓳ ꓢꓳ ꓗꓷ ꓟ ꓗꓪ ꓚꓳ ꓠꓲ ꓮꓸ ꓫꓵ ꓢꓳ ꓟꓶ ꓡꓰ ꓪ ꓐꓯ ꓟ ꓔꓯ ꓬꓲ ꓜꓲ ꓓꓵꓽ ꓙ ꓠꓬꓲ ꓣꓳ ꓬꓲ ꓔꓯ ꓮꓸ ꓫꓵ ꓗꓪ ꓟꓲ ꓬꓲ ꓔꓯ ꓦ ꓡꓱ ꓐꓴ ꓦ ꓡꓱ ꓔ꓾ ꓬꓲ ꓔꓯ ꓠꓲꓹ ꓟ ꓪꓴꓽ ꓔ꓾ ꓬꓲ ꓔꓯ ꓡꓯꓼ ꓙꓱ ꓗꓴꓸ ꓣꓳ ꓚꓲ ꓛꓬ ꓙꓳ ꓬꓰ ꓐꓰ ꓣꓳ ꓚꓲ ꓛꓬ ꓢꓷꓸ ꓠꓲꓹ ꓙꓽ ꓜꓲꓼ ꓠꓲꓹ ꓔꓯ ꓕꓽ ꓪꓽ ꓪꓴꓽ ꓕꓽ ꓘꓳ ꓐꓯ ꓟ ꓮꓽ ꓙꓵ ꓣꓳ ꓡꓳꓸ ꓟꓳꓻ ꓡꓰꓳ꓿ ꓕꓱ ꓡꓱ ꓬꓰ ꓟ ꓬꓲ ꓡꓰ ꓣꓳ ꓙ ꓖꓴ ꓔꓯ ꓫꓬꓹ ꓔꓱꓹ ꓖꓶ ꓡ ꓥꓳ ꓐꓯ ꓟ ꓣꓳ ꓟꓳꓻ ꓡꓰꓳ꓿ ꓪꓴꓸ ꓔꓯ ꓣꓳ ꓗꓳꓸ ꓓꓵ ꓥ ꓟꓲ ꓬꓲ ꓔꓯ ꓔꓲ ꓖꓶ ꓡꓯ ꓐꓯ ꓟ ꓣꓳ ꓟꓳꓻ ꓡꓰꓳ꓿ ꓣꓳ ꓠꓬ ꓮꓽ ꓟ ꓤ ꓠꓱ ꓥ ꓐꓯ ꓟ ꓔꓯ ꓖꓶ ꓣꓳ ꓟꓳꓻ ꓡꓰꓳ꓿ ꓕꓲ ꓖꓳ ꓡꓱ ꓐꓯ ꓪꓴ-ꓢ ꓤ ꓠꓱ ꓥ ꓥꓳ ꓐꓯ ꓕꓯ ꓠꓬ ꓪꓴ-ꓢ ꓤ ꓠꓱ ꓥ ꓟ ꓡꓰ ꓐꓰ ꓣꓳ ꓞꓳ ꓙꓳ ꓡꓯ ꓐꓯ ꓟ ꓘꓶꓸ ꓖꓶ ꓚꓲꓸ ꓖꓶ ꓠꓲꓹ ꓫꓵˍ ꓟ ꓢꓯꓼ ꓖꓶ ꓠꓲꓹ ꓫꓵˍ ꓟ ꓕꓱ ꓗꓪ ꓛꓲ ꓕꓲ ꓕꓶꓻ ꓠꓹ ꓢꓴ ꓥꓳ꓿ ꓗꓷ ꓫꓸ ꓟꓳ꓿